ꓮꓽ ꓙꓵ ꓢꓴ ꓔꓯ ꓧꓪꓸ ꓧꓪ꓿ ꓪꓴ-ꓢ ꓔꓯ ꓮꓽ ꓘꓶꓸ ꓫꓸ ꓟꓳ꓿ ꓠꓬꓲ ꓟꓲ ꓟꓽ ꓓꓵꓽ ꓙꓽ ꓔ ꓟ ꓗꓪ ꓣꓳ ꓬꓲꓼ ꓤ ꓠꓬꓲ ꓤ ꓐꓴ ꓟꓸ ꓝꓲ ꓟꓲꓽ ꓗꓪ ꓚꓳꓸ ꓡ ꓢꓴ ꓟꓸ ꓒ ꓟꓸ ꓟ ꓐꓴ ꓥ ꓠꓬ ꓟꓲꓽ ꓬꓰ ꓢꓯꓼ ꓕꓵꓼ ꓢꓴ ꓕꓱ ꓗꓪ ꓕꓱ ꓡꓱ ꓮꓽ ꓟꓬꓹ ꓔꓬ ꓟ ꓔꓯ ꓑ ꓙꓽ ꓔꓯ ꓮꓽ ꓘꓶꓸ ꓟꓳꓻ ꓡꓯꓽ ꓘꓳ ꓠꓲꓹ ꓫꓵ ꓜꓲꓻ ꓡꓯꓽ ꓘꓳ ꓠꓲꓹ ꓫꓵ ꓢꓲ ꓠꓲ ꓕꓱ ꓡꓱ ꓒꓵꓽ ꓗꓹ ꓬꓰ ꓠꓲꓹ ꓫꓵ ꓡ ꓟ ꓥꓳ꓿ ꓪꓴꓸ ꓔꓯ ꓟꓸ ꓟꓲ ꓠꓬ ꓣꓳ ꓮꓽ ꓕꓽ ꓟ ꓕꓽ ꓟꓸ ꓔꓬ ꓟ ꓟꓸ ꓒ ꓐꓴ ꓠꓬ ꓡꓲ ꓟꓽ ꓙ ꓜꓲꓼ ꓗꓳ ꓡꓱ ꓥ ꓟꓲ ꓙꓻ ꓡꓯꓽ ꓘꓳ ꓠꓲꓹ ꓫꓵ ꓟ ꓗꓪ ꓐꓰ ꓠꓬꓲ ꓟꓲ ꓕꓱ ꓡꓱ ꓟꓳꓻ ꓡꓯꓽ ꓘꓳ ꓠꓲꓹ ꓫꓵ ꓢꓲ ꓪꓴ-ꓢ ꓠꓲ ꓥ ꓟꓲ ꓗꓹ ꓛꓲ ꓟ ꓬꓲ ꓙꓲ ꓕꓱ ꓡꓱ ꓢꓰꓼ ꓡ ꓠꓲ ꓪꓴ-ꓢ ꓔꓯ ꓮꓽ ꓘꓶꓸ ꓫꓸ ꓟꓳ ꓓꓽ ꓪꓴꓸ ꓠꓬ ꓗꓳ ꓡꓯ ꓠꓬꓲ ꓟꓲ ꓬꓲ ꓫꓵꓽ ꓬꓲ ꓙꓰ ꓠꓬ ꓟꓬꓹ ꓐꓯ ꓟꓲ ꓐꓯ ꓖꓴ ꓟꓽ ꓓ꓿ ꓥꓪ ꓚꓲ ꓛꓬ ꓔꓯ ꓠꓬ ꓕꓲ ꓐꓱ ꓠꓬ ꓢꓷꓸ ꓐꓷˍ ꓥꓳ꓿ ꓟꓽ ꓢꓷꓸ ꓢꓴ ꓖꓶ ꓟꓬꓽ ꓥꓳ꓿ ꓥꓪ ꓠꓽ ꓠꓲ ꓪꓴꓸ ꓕꓯ ꓠꓬ ꓟꓸ ꓝꓲ ꓟꓵ ꓠꓽ ꓟꓽ ꓕꓶꓻ ꓘꓳꓸ ꓗꓪ ꓔꓬ ꓢꓴ ꓟꓶ ꓡ ꓫꓵꓸ ꓓꓰ ꓗꓪ ꓟꓲ ꓕꓳ ꓢꓴ ꓦꓶꓸ ꓕꓲ ꓔꓬ ꓡ ꓔꓬ ꓗꓳꓸ ꓡ ꓢꓴ ꓪꓴꓸ ꓡꓯ ꓮ ꓟꓶ ꓠꓬ ꓞꓳ ꓡꓱ ꓤ ꓐꓴ ꓠꓬ ꓟꓽ ꓢꓷꓸ꓿ ꓥꓪ ꓠꓴꓽ ꓠꓬ ꓞꓲ ꓖꓶ ꓪꓴꓽ ꓡ꓿ ꓥꓪ 75 ꓘꓳ ꓣꓳ ꓟꓶ ꓫꓵꓻꓳ꓿ ꓪꓴ-ꓢ ꓠꓲ ꓢꓯꓸ ꓔꓬ ꓝꓲ ꓡ ꓠꓲ ꓢꓯꓸ ꓔꓬ ꓟꓶ ꓢꓴ ꓠꓬꓲ ꓟꓲ ꓕꓱ ꓡꓱ ꓟꓳꓻ ꓡꓯꓽ ꓘꓳ ꓪ ꓟ ꓥꓳ꓿ ꓟꓽ ꓥ ꓐꓯ ꓠꓽ ꓟꓳꓻ ꓡꓯꓽ ꓘꓳ ꓓꓴ ꓟꓽ ꓙꓳ ꓟꓳ꓿ ꓪꓴ-ꓢ ꓔꓯ ꓮꓽ ꓘꓶꓸ ꓫꓸ ꓟꓳ꓿ ꓮ ꓡꓲ ꓕꓲ ꓟꓵꓽ ꓗꓪ ꓔꓬ ꓐꓯ ꓟꓲ ꓪꓴ-ꓢ ꓣꓳ ꓔꓯ ꓡꓳꓸ ꓙ ꓢꓲ ꓠꓲ ꓕꓱ ꓡꓱ ꓢꓲ ꓡꓲ ꓐꓰ ꓔꓬ ꓟꓶ ꓟ ꓑꓶꓸ ꓓꓴ ꓠꓲ ꓠꓻ ꓫꓵꓽ ꓮ ꓡꓲ ꓫꓵꓽ ꓙꓳ ꓥ ꓟꓲ ꓪꓴ-ꓢ ꓡꓳꓸ ꓙ ꓢꓲ ꓠꓲ ꓣꓳ ꓕꓱ ꓡꓱ ꓔꓬ ꓟꓶ ꓟ ꓥꓳ꓿ ꓖꓳ ꓡꓱ ꓠꓬ ꓓꓽ ꓪꓴꓸ ꓠꓬ ꓪꓴ-ꓢ ꓔꓯ ꓫꓸ ꓟꓳ꓿ ꓖꓳ ꓕꓯ ꓠꓬꓲꓸ ꓟꓲ ꓣꓳ ꓪꓴ-ꓢ ꓐꓯ ꓘꓶꓽ ꓗꓪ ꓚꓳꓸ ꓠꓲ ꓮ ꓔꓯ ꓓꓴꓸ ꓓꓴꓸ ꓤ ꓢꓯꓼ ꓖꓶ ꓡꓯꓽ ꓘꓳ ꓠꓲꓹ ꓫꓵ ꓟ ꓥ ꓠꓲ ꓙ ꓖꓶ ꓠꓯꓹ ꓟ ꓐꓯ ꓢꓲ ꓠꓲ ꓟꓳ꓿ ꓕꓱ ꓡꓱ ꓟꓸ ꓟꓲ ꓮ ꓔꓯ ꓢꓳ ꓙ ꓡꓯꓽ ꓘꓳ ꓠꓲꓹ ꓫꓵ ꓟ ꓥꓳ꓿ ꓮꓸ ꓫꓵ ꓪꓴꓸ ꓠꓬꓲ ꓙ ꓖꓶ ꓠ ꓔ ꓥ ꓐꓯ ꓡ ꓠꓲ ཧི་བི་རུ་ཐོ 12 ꓕꓱ 14 ꓝꓲꓸ ꓗꓪ ꓠꓽ ꓠꓲ ꓮ ꓡꓲ ꓐꓯ ꓐꓯ ꓡ ꓠꓲ ꓟꓲ ꓠꓯ ꓕꓱ ꓟ ꓗꓪ ꓠꓽ ꓠꓲ ꓣꓳ ꓐꓱ ꓶ ꓠꓲ ꓜꓰꓽ ꓟ ꓡꓳ ꓒꓱ ꓟꓽ ꓙꓳ꓿ ꓡ ꓠꓹ ꓟ ꓡꓳ ꓒꓱ ꓔꓯ ꓡꓳ ꓠꓬꓲ ꓔꓬ ꓥ ꓪꓯ ꓥꓳ꓿ ꓮꓽ ꓚꓵ ꓛꓲ ꓥꓳ꓿ ꓟꓲ ꓠꓯ ꓕꓱ ꓟ ꓗꓪ ꓠꓽ ꓠꓲ ꓜꓰꓽ ꓣꓳ ꓫꓵꓽ ꓡꓳ ꓒꓱ ꓠꓽ ꓟꓽ ꓙꓳ꓿ ꓮ ꓟꓶ ꓧꓪ ꓤ ꓧꓪ ꓓꓳ ꓢꓴ ꓠꓽ ꓠꓲ ꓕꓲ ꓟꓵꓽ ꓕꓲ ꓟꓵꓽ ꓗꓪ ꓟꓳ꓿ ꓗꓪ ꓢꓲ ꓠꓲ ꓕꓶꓻ ꓥ ꓢꓲ ꓗꓪ ꓢꓲ ꓔꓬ ꓙꓲ ꓥ ꓢꓲ ꓗꓪ ꓢꓲ ꓠꓲ ꓢꓲ ꓡꓲ ꓗꓹ ꓥ ꓢꓲ ꓐꓯ ꓢꓲ ꓕꓲ ꓟꓵꓽ ꓕꓲ ꓟꓵꓽ ꓗꓪ ꓙꓲ-ꓢꓴ ꓐꓯ ꓖꓴ ꓟꓽ ꓓ꓿ ꓖꓳ ꓡꓱ ꓥ ꓟꓲ ꓮ ꓡꓲ ꓕꓲ ꓟꓵꓽ ꓗꓪ ꓛꓲ ꓥ ꓟꓲ ꓟꓲ ꓠꓯ ꓕꓱ ꓕꓲ ꓢꓶꓽ ꓗꓪ ꓠꓽ ꓠꓲ ꓜꓰꓽˍ ꓟ ꓡꓳ ꓒꓱ ꓟꓽ ꓙꓳ꓿ ꓮ ꓟ ꓒꓲ-ꓡꓲ-ꓒꓲ ꯊꓳꓽ 3 ꓕꓱ 20 ꓝꓲꓸ ꓗꓪ ꓐꓯ ꓠꓽ ꓠꓲ ꓣꓳ ꓠꓽ ꓠꓲ ꓟꓴꓽ ꓗꓪ ꓗꓪ ꓟ ꓑ ꓫꓬꓼ ꓥ꓿ ꓖꓳ ꓡꓱ ꓠꓬꓲ ꓠꓬꓲ ꓗꓪ ꓚꓳꓸ ꓡ ꓠꓹ ꓟ ꓚꓱꓹ ꓢꓲ ꓒꓽ ꓬꓰ-ꓢꓴ ꓙꓲ-ꓢꓴ ꓡꓯꓼ ꓡꓳꓸ ꓠꓬꓲ ꓔꓬ ꓥ꓿ ꓣꓳ ꓮ ꓡꓲ ꓕꓲ ꓟꓵꓽ ꓗꓪ ꓔꓬ ꓢꓲ ꓠꓬꓲ ꓖꓳ ꓟ ꓑ ꓫꓬꓼ ꓥ꓿ ꓕꓯ ꓟꓵꓽ ꓗꓪ ꓔꓬ ꓕꓯ ꓟꓵꓽ ꓗꓪ ꓕꓲ ꓝꓲꓸ ꓤ ꓑ ꓫꓬꓼ ꓐꓯˍ ꓟ ꓠꓬꓲ ꓕꓲ ꓜꓶꓻ ꓤ ꓟꓳ ꓡ ꓞꓳ ꓕꓲ ꓜꓶꓻ ꓐꓯˍ ꓟ ꓠꓽ ꓠꓲ ꓟꓴꓽ ꓗꓪ ꓕꓳ ꓶ ꓗꓴꓸ ꓞꓲ ꓕꓱ 10 ꓝꓲꓸ ꓗꓪ ꓡꓰ ꓐꓯˍ ꓐꓯ ꓔ ꓫꓵꓽ ꓞꓲ ꓐꓯˍ ꓟ ꓥ꓿ 70 ꓘꓳꓼ ꓢꓯꓼ ꓙꓳ ꓐꓷˍ ꓠꓬ 80 ꓘꓳꓼ ꓟ ꓟꓲ ꓙꓳˍ ꓥꓳ꓿ ꓖꓳ ꓡꓱ ꓥ ꓟꓲ ꓟꓶ ꓤ ꓟꓽ ꓥ ꓠꓽ ꓠꓲ ꓥꓪ ꓠꓴꓽ ꓠꓲ ꓐꓱ ꓙꓰˍ ꓥꓳ꓿ ꓡꓳꓹ ꓬꓰ ꓢꓲ ꓠꓲ ꓐꓱ ꓙꓰˍ ꓥꓳ ꓖꓳ ꓡꓱ ꓐꓯˍ ꓥꓳ꓿ ꓐꓱ ꓙꓰ ꓓꓴ ꓮ ꓡꓲ ꓥꓳ ꓟꓳ ꓕꓲ ꓔꓯꓹ ꓕꓲ ꓔꓯꓹ ꓟꓽ ꓑꓶꓸ ꓓꓴ ꓠꓲ ꓮ ꓟꓶ ꓒꓲ-ꓕꓲ ꓕꓳ ꓶ ꓗꓪ 2 ꓕꓱ ꓗꓪ 11 ꓝꓲꓸ ꓗꓪ ꓠꓽ ꓠꓲ ꓪꓰ ꓤ ꓥꓳ ꓐꓯˍ ꓡꓯ ꓟꓳ꓿ ꓣꓳ ꓠꓽ ꓠꓲ ꓓꓵꓽ ꓓꓳ ꓢꓴ ꓪꓰ ꓤ ꓮ ꓡꓲ ꓕꓲ ꓟꓵꓽ ꓗꓪ ꓔꓬ ꓢꓴ ꓥ ꓟꓲ ꓪꓰ ꓤ ꓢꓴ ꓥ ꓟ ꓠꓴ ꓕꓯ ꓟꓶ ꓕꓽ ꓔꓬ ꓓꓴ ꓕꓽ ꓗꓳꓽ ꓔ ꓟꓳ꓿ ꓕꓯ ꓟꓵꓽ ꓗꓪ ꓔꓬ ꓖꓶ ꓠꓲ ꓪꓰ ꓤ ꓥꓳ꓿ ꓠꓴ ꓮꓽ ꓘꓶꓸ 70 ꓘꓳꓼ ꓐꓯ ꓖꓶ ꓠꓲ ꓠꓴ ꓔꓯ 70 ꓘꓳꓼ ꓔꓬ ꓢꓴ ꓡ ꓖꓶ ꓟꓽ ꓢꓷꓸ ꓥ ꓕꓲ ꓐꓱ ꓠꓽ ꓥꓪ ꓪꓴꓸ ꓔꓯ ꓬꓰ-ꓖꓴ ꓗꓪ ꓪꓴ-ꓢ ꓟꓲꓽ ꓬꓰ ꓔꓯ ꓬꓲ ꓪꓽ ꓡꓳ ꓟꓲꓽ ꓠꓽ ꓠꓲ ꓮ ꓡꓲ ꓐꓯ ꓚꓰꓼ ꓐꓷ ꓥ ꓐꓯ ꓔ ꓠꓲ ꓞꓳ ꓤ ꓕꓲ ꓜꓶꓻ ꓟ ꓠꓯꓸꓼ ꓗꓪ ꓠꓽ ꓠꓲ ꓬꓲ ꓪꓴꓸ ꓟ ꓠꓲ ꓢꓷꓸ ꓠꓲꓹ ꓧꓪ ꓠꓽ ꓟ ꓬꓲ ꓞꓲꓼ ꓥ꓿ ꓪꓴꓸ ꓗꓪ ꓚꓳꓸ ꓠꓽ ꓠꓲ ꓒꓵꓽ ꓤ ꓫꓵ ꓤ ꓠꓬ ꓑꓳꓸ ꓤ ꓖꓴ ꓡꓯꓸ ꓗꓷ ꓡ ꓚꓳꓸ ꓠꓽ ꓠꓲ ꓝꓲ ꓑꓳꓸ ꓫꓬꓼ ꓐꓯ ꓠꓴ ꓟ ꓟꓳ ꓒꓵꓽ ꓧꓪ꓿ ꓪꓴꓸ ꓕꓽ ꓠꓲ ꓒꓵꓽ ꓬꓰ ꓠꓽ ꓠꓲ ꓕꓽ ꓢꓲ ꓧꓪ ꓠ ꓓ ꓟꓳꓽ ꓡ ꓕꓽ ꓢꓲ ꓧꓪ ꓠ ꓓ ꓙꓳ꓿ ꓙꓲ ꓬꓲ ꓡ ꓓꓴ ꓒꓵꓽ ꓬꓰ ꓔ ꓪꓴꓽ ꓡ ꓕꓯ ꓞꓲ ꓪꓴꓽ ꓡ ꓕꓽ ꓠꓲ ꓒꓵꓽ ꓬꓰ ꓧꓪ꓿ ꓪꓴꓸ ꓡꓰ ꓐꓯ ꓫꓵꓽ ꓥ ꓟꓽ ꓜꓲ ꓠꓲ ꓮ ꓡꓲ ꓐꓯ ꓖꓶ ꓡ ꓐꓯ ꓡ ꓥꓪ ꓞꓳ ꓡꓯꓸ ꓕꓽ ꓪꓴ-ꓢ ꓟꓲꓽ ꓬꓰ ꓟ ꓑꓶꓸ ꓓꓴ ꓠꓲ ꓮ ꓠꓴ ꓠꓽ ꓞꓳ ꓡꓯꓸ ꓗꓪ ꓚꓳꓸ ꓠꓲ ꓪꓴ-ꓢ ꓟꓲꓽ ꓬꓰ ꓐꓯ ꓕꓽ ꓠꓽ ꓕꓱ ꓟ ꓠꓽ ꓮꓸ ꓔꓯ ꓟꓽ ꓧꓳꓹ꓿ ꓞꓳ ꓡꓯꓸ ꓠꓽ ꓠꓲꓹ ꓟ ꓟ ꓒꓳꓹ ꓗꓴꓸ ꓔ ꓟ ꓑꓶꓸ ꓓꓴ ꓠꓲ ꓪꓴ-ꓢ ꓟꓲꓽ ꓬꓰ ꓠꓯ ꓟꓽ ꓕꓯꓸ ꓔ ꓐꓳ ꓐꓯ ꓟꓽ ꓒꓵꓽ ꓥ꓿ ꓬꓲ ꓙꓲ ꓬꓲ ꓙꓲ ꓟꓽ ꓥ ꓢꓲ ꓪꓴꓸ ꓡꓰ ꓐꓯ ꓫꓬ ꓠꓯ ꓡꓳ ꓟꓲ ꓔꓯ ꓮ ꓕꓯ ꓠꓬ ꓢꓲꓽ ꓫꓬ ꓔꓳ ꓗꓪ ꓠꓲ ꓙꓽ ꓖꓶ ꓔ ꓐꓯ ꓡꓰ ꓟꓳ꓿ ꓮ ꓕꓯ ꓞꓳ ꓤ ꓬꓲ ꓜꓴ ꓟ ꓖꓶ 70 ꓘꓳꓼ 80 ꓘꓳꓼ ꓐꓯ ꓖꓶ ꓠꓲ ꓔ ꓟ ꓦ ꓟ ꓙꓲ ꓟ ꓮ ꓡꓲ ꓥ ꓐꓯ ꓕꓽ ꓠꓲ ꓠꓴ ꓦ ꓕꓲ ꓐꓱ ꓟ ꓠꓽ ꓠꓲ 10 ꓘꓳꓼ ꓠꓬꓲ ꓡ ꓡꓰ ꓟꓽ ꓢꓷ꓾ 20 ꓘꓳꓼ ꓪꓴ ꓫꓵ꓾ 30 ꓘꓳꓼ ꓪꓴ ꓫꓵ꓾ 50 ꓘꓳꓼ ꓪꓴ ꓫꓵ ꓥ꓿ ꓮꓽ ꓟ ꓝꓲꓸ ꓗꓪ ꓮꓽ ꓟ ꓙꓰˍ ꓥꓳ ꓐꓯˍ ꓡꓯ ꓥ꓿ ꓕꓲ ꓘꓳ ꓡꓱ ꓕꓴ ꓞꓲ ꓥꓪꓽ ꓕꓱ ꓗꓪ ꓮꓽ ꓟ ꓝꓲꓸ ꓗꓪ ꓮꓽ ꓟ ꓙꓰˍ ꓥꓳ ꓐꓯˍ ꓥ꓿ ꓬꓲ ꓝꓲꓸ ꓠꓬ ꓞꓲ ꓥꓪꓽ ꓕꓱ ꓗꓪ ꓬꓲ ꓘꓴꓽ ꓗꓪ ꓥ꓿ ꓪꓴ-ꓢ ꓠꓬ ꓮ ꓡꓲ ꓕꓲ ꓣꓳ ꓟ ꓔꓯ ꓮ ꓡꓲ ꓙꓱꓽ ꓢꓯꓸ ꓔꓬ ꓝꓲˍ ꓟ ꓮ ꓟꓶ ꓟꓸ ꓟꓲ ꓚ ꓒ ꓕꓳ ꓗꓪ ꓠꓬ ꓬꓲ ꓚꓱꓹ ꓧꓶꓽ ꓔ ꓥ ꓐꓯˍ ꓡꓯ꓿ ꓞꓳ ꓤ ꓟ ꓔꓯ ꓬꓲ ꓚꓱꓹ ꓧꓶꓽ ꓦ ꓐꓯˍ ꓟ ꓠꓴ ꓗꓪ ꓣꓳ ꓗꓳꓸ ꓠꓲꓹ ꓫꓵ ꓗꓳꓸ ꓟꓽ ꓓ ꓐꓯˍ ꓟ ꓪꓴꓸ ꓡꓯ ꓥꓪ ꓣꓳ ꓟ ꓝꓲ ꓟꓵꓽ ꓗꓪ ꓔꓬ ꓕꓯ ꓥꓪ ꓡꓯ ꓡꓽ ꓧꓶꓸ ꓒ ꓕꓲ ꓣꓳ ꓐꓯ ꓖꓶ ꓡ꓿ ꓮ ꓠꓽ ꓞꓳ ꓤ ꓡꓰ ꓬꓲ ꓫꓵꓻ ꓦꓬꓼ ꓠꓬꓲ ꓟ ꓛꓲ ꓡ ꓕꓽ ꓠꓽ ꓮ ꓡꓲ ꓗꓽ ꓡꓰ ꓗꓽ ꓟꓽ ꓠ ꓮ ꓡꓲ ꓚꓬꓹ ꓬꓲ ꓚꓰ ꓠꓬꓲ ꓟꓽ ꓠ ꓓꓳ ꓫꓬꓼ ꓐꓷ꓿ ꓗꓪ ꓙꓬ ꓖꓴ ꓫꓬꓹ ꓒ ꓕꓲ ꓣꓳ ꓬꓲ ꓠꓬ ꓡ ꓟ ꓜꓳꓽ ꓐꓯ ꓓꓴ ꓟꓽ ꓢꓷ꓿ ꓒꓯꓹ ꓙꓬ ꓖꓴ ꓕꓲ ꓠꓬꓲ ꓕꓲ ꓠꓬꓲ ꓫꓬꓹ ꓠꓬ ꓮ ꓡ ꓙꓬ ꓖꓴ ꓫꓬꓹ ꓠꓬ ꓟ ꓗꓪ ꓕꓽ ꓡꓰ ꓪꓴꓸ ꓡꓰ ꓟꓽ ꓔꓳ ꓙꓳ꓿ ꓮ ꓡꓲ ꓮ ꓡꓲ ꓡꓳ ꓓꓰ ꓠꓬꓲ ꓞꓰꓻ ꓡ ꓬꓲ ꓡꓯ ꓟꓽ ꓫꓬꓹ ꓙꓳ꓿ ꓠꓬꓲ ꓪꓴꓸ ꓔꓲ ꓦꓬꓼ ꓟ ꓠꓽ ꓠꓬꓲ ꓠꓬꓲ ꓡꓳ ꓓꓰ ꓟ ꓔꓲ ꓢꓶꓽ ꓞꓰꓻ ꓡ ꓕꓽ ꓗꓪ ꓠꓲꓸ ꓐꓯꓼ ꓢꓴ ꓟꓲꓽ ꓬꓰ ꓢꓴ ꓟ ꓔꓯ ꓟꓽ ꓜꓯꓼ ꓪ ꓪꓴꓽ ꓕꓲ ꓣꓳ ꓟ ꓔꓯ ꓢꓳ ꓗꓬ ꓗꓪ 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 ꓪꓴꓽ ꓡꓰ ꓫꓵꓽ ꓪ ꓕꓽ ꓮ ꓡꓲ ꓐꓯ ꓐꓯ ꓕꓽ ꓡꓳ ꓧꓶ ꓟꓸ ꓒ ꓕꓲ ꓣꓳ ꓮ ꓠꓯ ꓪꓴ-ꓢ ꓠꓲ ꓬꓲ ꓚꓱꓹ ꓧꓶꓽ ꓦ ꓔ ꓟ ꓦ ꓐꓯ ꓓꓴ ꓟ ꓠꓽ ꓮꓽ ꓚꓵ ꓛꓲ ꓥ ꓐꓷ ꓕꓲ ꓧꓶꓸ ꓖꓶ ꓟ ꓙꓽ ꓬꓰ ꓡ ꓠꓴ ꓫꓬꓼ ꓐꓷ꓿ ꓕꓲ ꓟꓳꓽ ꓬꓲ ꓟꓲꓽ ꓬꓰ ꓡ ꓠꓴ ꓟ ꓡꓲ ꓟꓽ ꓗꓷ ꓬꓰ ꓠꓴ ꓟ ꓪꓴꓸ ꓕꓲ ꓠꓬꓲ ꓟ ꓠꓬꓲ ꓡꓳ ꓓꓰ ꓕꓲ ꓢꓶꓽ ꓞꓰꓻ ꓡ ꓬꓰ ꓖ ꓪꓴꓸ ꓕꓲ ꓟ ꓗꓪ ꓘꓪ ꓐꓷ ꓠꓴ ꓠꓲ ꓫꓵꓻ ꓟ ꓡꓰ ꓐꓯ꓿ ꓮ ꓡꓲ ꓪꓴ-ꓢ ꓠꓲ ꓔ ꓟ ꓦ ꓐꓯ ꓠꓴ ꓟ 70 ꓘꓳ 80 ꓘꓳ ꓐꓯ ꓖꓶ ꓠꓲ ꓗ ꓠꓹ ꓪꓴꓸ ꓟ ꓔꓯ ꓣꓳ ꓢꓳ ꓟꓽ ꓙꓲ ꓕꓲ ꓐꓱ ꓠꓽ ꓠꓲ ꓪꓴꓸ ꓟ ꓔꓯ ꓢꓲ ꓘꓴꓻ ꓢꓴ ꓙꓳ ꓐꓷ ꓟꓳ ꓪ ꓟꓸ ꓒ ꓢꓳ ꓒ ꓕꓶ ꓠꓽ ꓠꓲ 91 ꓘꓳ ꓪ ꓪꓴ-ꓢ ꓠꓲ ꓔ ꓟ ꓦ ꓓꓴ ꓟ ꓟꓽ ꓛꓲ ꓧꓪ ꓠꓬ ꓠꓯ ꓟꓳ꓿ ꓖꓳ ꓡꓱ ꓠꓲ ꓕꓱ ꓟ ꓑꓶꓸ ꓓꓴ ꓠꓲ ꓣꓳ ꓠꓽ ꓠꓲ ꓟꓲ ꓠꓯ ꓕꓱ ꓟ ꓗꓪ ꓠꓽ ꓠꓲ ꓠꓴ ꓞꓲ ꓣꓳ ꓐꓯ ꓟꓽ ꓘꓪ ꓙꓽ ꓖꓶ ꓠꓬꓲ ꓠꓹ ꓔ ꓪꓳ ꓫꓵꓽ ꓢꓲ ꓥ ꓐꓷ꓿ ꓠꓴ ꓮꓸ ꓫꓵ ꓬꓰ ꓠꓬꓹ ꓐꓯ ꓟꓽ ꓘꓪ ꓙꓽ ꓖꓶ ꓠꓬꓲ ꓠꓹ ꓔ꓿ ꓠꓴ ꓟꓽ ꓙꓽ ꓖꓶ ꓠꓬꓲ ꓕꓲ ꓝꓲꓸ ꓗꓪ ꓠꓴ ꓔꓯ ꓬꓲ ꓙꓲ ꓟꓽ ꓛꓲ ꓡ ꓔ꓿ ꓮ ꓡꓲ ꓬꓰ ꓟꓽ ꓠꓽ ꓓ ꓐꓷ ꓦꓬꓼ ꓠꓬꓲ ꓟꓽ ꓫꓱꓼ ꓡ ꓥ꓿ ꓪ ꓟꓯꓸ ꓡꓰ ꓒ ꓔꓯ ꓞꓲ ꓬꓰ ꓠꓴ ꓟꓽ ꓟꓳ꓿ ꓮ ꓟꓶ ꓮꓸ ꓔꓳꓸ ꓟꓬ ꓢꓲ ꓞꓲ ꓬꓰ ꓐꓯ ꓟ ꓪ ꓟ-ꓕꓲ ꓕꓳ 25 ꓕꓱ ꓗꓪ ꓪꓴꓸ ꓡꓰ ꓐꓱ ꓡꓯ ꓖꓶ ꓟꓳ꓿ ꓢꓲ ꓠꓲ ꓙꓳ ꓒ ꓟꓳꓻ ꓣꓳ ꓟ ꓠꓽ ꓠꓲ ꓟꓯꓸ ꓡꓰ ꓒ ꓟ ꓖꓶ ꓠꓲꓹ ꓞ ꓟꓽ ꓛꓲ ꓡ ꓐꓯ ꓡꓰ ꓟꓳ꓿ ꓕꓱ ꓡꓱ ꓡꓳ ꓠꓬ ꓕꓱ ꓡꓱ ꓪꓴꓽ ꓧꓶ ꓠꓲ ꓬꓲ ꓟꓶ ꓕꓳ ꓠꓲ ꓖꓶ ꓤ ꓢ ꓗꓪ ꓦꓬꓼ ꓔꓲ ꓫꓬ ꓢꓲ ꓛꓲ ꓡꓳ ꓐꓯ ꓡꓳ꓿ ꓮ ꓟꓶ ꓠꓴ ꓪꓽ ꓙꓽ ꓖꓶ ꓟ ꓟꓯꓸ ꓡꓰ ꓒ ꓛꓲ ꓡꓳ ꓟ ꓮꓸ ꓔꓳꓸ ꓚꓬ ꓟ ꓐꓯ꓿ ꓙꓽ ꓖꓶ ꓠꓬꓹ ꓡ ꓔꓯ ꓟꓯꓼ ꓢꓲ ꓠꓲ ꓙꓳ ꓢꓴ ꓜꓲ ꓟ ꓠꓲ ꓙꓽ ꓖꓶ ꓓꓳ ꓕꓽ ꓠꓲ ꓟꓯꓸ ꓡꓰ ꓒ ꓟ ꓖꓶ ꓛꓲ ꓡ ꓠꓬ ꓖꓪ ꓤ ꓟꓶ ꓚꓱꓹ ꓟ ꓑꓮꓲ ꓗꓪ ꓓꓵꓽ ꓣꓳ ꓘꓹ ꓘꓶꓽ ꓟꓶ ꓑꓲꓸ ꓩꓴ ꓗꓳ ꓝꓲꓸ ꓩꓴ ꓗꓳ꓿ ꓗꓸ ꓠꓯꓸ ꓢꓲ ꓡ ꓢꓴ ꓓꓰꓽ ꓜꓴ ꓟ ꓔꓯ ꓒꓴ ꓡ ꓪ ꓐꓯ ꓡ꓿ ꓠꓴ ꓪꓽ ꓠꓬ ꓧꓪꓽ ꓞꓲ ꓪꓴꓻ ꓠꓬꓹ ꓬꓳ꓿ ꓗꓸ ꓠꓯꓸ ꓢꓲ ꓠꓴ ꓪꓽ ꓧꓪꓽ ꓞꓲ ꓪꓴꓻ ꓕꓽ ꓡꓯꓼ ꓩꓴ ꓗꓪ ꓠꓲ ꓐꓯ ꓡ ꓥ ꓐꓯ ꓔ꓿ ꓘꓹ ꓘꓶꓽ ꓓꓰꓽ ꓕꓳ ꓝꓲꓸ ꓩꓴ ꓐꓯ ꓟ ꓖ ꓟꓽ ꓟꓶ ꓡꓳ꓿ ꓟꓽ ꓙꓽ ꓖꓶ ꓦ ꓡꓰ ꓪ ꓔꓯ ꓮ ꓢꓰ ꓔꓲ ꓐꓯ ꓠꓴ ꓣꓯ ꓓꓰ ꓐꓯ ꓠꓴ ꓟ ꓟꓳ ꓙꓽ ꓖꓶ ꓠꓬꓲ ꓠꓹ ꓔꓳ ꓫꓵꓽ ꓥ ꓐꓯ ꓡꓯ꓿ ꓪ ꓡꓯ ꓢꓲ ꓒꓽ ꓬꓰ-ꓢꓴ ꓠꓲ ꓐꓯ ꓓꓴ ꓟ ꓖꓶ ꓠꓲ ꓡꓴꓽ ꓗꓹ ꓓꓴ ꓗꓳ ꓕꓲ ꓛꓳꓼ ꓝꓲ ꓗꓪ ꓥ ꓢꓴ ꓥ ꓫꓳ꓿ ꓕꓲ ꓠꓬꓲ ꓡꓰ ꓕꓲ ꓠꓬꓲ ꓮ ꓟ ꓥꓪ ꓔꓯ ꓛꓳ ꓠꓲꓹ ꓫꓵˍ ꓠꓬ ꓕꓲ ꓠꓬꓲ ꓡꓰ ꓕꓲ ꓠꓬꓲ ꓬꓲ ꓡꓯꓼ ꓐꓳ ꓔꓶꓸ ꓓꓴ ꓑꓱꓸ ꓢꓲ ꓠꓲ ꓥꓪ ꓗꓸ ꓠꓯꓸ ꓛꓳ ꓠꓽ ꓔ ꓐꓯ꓿ ꓮ ꓡꓲ ꓕꓲ ꓠꓬꓲ ꓡꓰ ꓕꓲ ꓠꓬꓲ ꓐꓱ ꓢꓲ ꓢꓲ ꓐꓯ꓿ ꓮ ꓟꓶ ꓔꓱ ꓞꓳ ꓕꓲ ꓐꓱ ꓐꓯ ꓔ ꓠꓯ ꓕꓲ ꓧꓪꓹ ꓛꓳ ꓓꓳ ꓤ ꓠꓽ ꓢꓯꓼ ꓟꓬ ꓟꓶ ꓦ ꓖꓴ ꓫꓬꓼ ꓮꓸ ꓫꓵ ꓟꓽ ꓛꓲ ꓐꓯ ꓠꓬ ꓪꓴ-ꓢ ꓠꓽ ꓕꓱ ꓡꓱ ꓟꓽ ꓐꓯ ꓐꓴ ꓡꓯ꓿ ꓘꓴ ꓜꓲ ꓞꓳ ꓬꓲ ꓢꓲ ꓒꓽ ꓟ ꓠꓬ ꓕꓲ ꓠꓬꓲ ꓡꓰ ꓕꓲ ꓠꓬꓲ ꓬꓲ ꓡꓯꓼ ꓐꓳ ꓔꓶꓸ ꓓꓴ ꓑꓱꓸ ꓢꓲ ꓠꓲ ꓥꓪ ꓗꓸ ꓠꓯꓸ ꓛꓳ ꓠꓽ ꓔ ꓥ ꓐꓴ ꓡꓯ ꓐꓯ꓿ ꓮ ꓟ ꓑꓶꓸ ꓓꓴ ꓠꓲ ꓕꓲ ꓧꓪꓹ ꓛꓳ ꓢꓲ ꓡꓳꓹ ꓬꓳ ꓐꓯ ꓓꓴ ꓠꓽ ꓟꓽ ꓙꓳ ꓐꓴ ꓡꓯ꓿ ꓪꓴꓸ ꓔꓯ ꓬꓲ ꓙꓲ ꓟ ꓖꓶ ꓠꓲ ꓟꓽ ꓩꓴ ꓡ ꓠꓬꓲ ꓔ ꓐꓴ ꓐꓯ ꓦ ꓓꓴ ꓬꓲ ꓙꓲ ꓟ ꓔꓯ ꓗꓴꓷꓼ ꓟ ꓔꓯ ꓟꓳ ꓢꓲ ꓒꓽ ꓘꓴ ꓡ ꓖꓶ ꓗꓴ ꓡꓯ ꓥꓳ ꓣꓳ ꓧꓪ ꓗꓴ ꓓꓵ ꓡꓳꓹ ꓬꓰ ꓠꓴ ꓟ ꓖꓶ ꓬꓲ ꓙꓲ ꓟ ꓔꓯ ꓑꓲ ꓔ ꓗꓴꓷꓼ ꓟ ꓔꓯ ꓠꓽ ꓔꓳ ꓫꓵꓽ ꓥ ꓐꓷ ꓥ꓿ ꓗꓴ ꓡꓯ ꓟꓲ ꓠꓯ ꓕꓱ ꓟ ꓗꓪ ꓠꓯ ꓜꓰꓽ ꓟ ꓡꓳ ꓒꓱ ꓟꓽ ꓙꓳ ꓐꓯ ꓟ ꓑꓶꓸ ꓓꓴ ꓠꓬꓲ ꓣꓳ ꓠꓽ ꓠꓲ ꓡ ꓠꓹ ꓟ ꓡꓳ ꓒꓱ ꓔꓯ ꓡꓳ ꓠꓬꓲ ꓠꓬꓲ ꓫꓵꓽ ꓥ꓿ ꓮ ꓟꓶ ꓕꓲ ꓒꓲ-ꓕꓱ ꓠꓬꓲ ꓕꓱ ꓞꓲ ꓕꓲ ꓝꓲꓸ ꓗꓪ ꓠꓽ ꓠꓲ ꓣꓳ ꓠꓽ ꓣꓱꓽ ꓤ ꓥꓳ ꓐꓯ ꓡꓯ ꓟ ꓥ꓿ ꓮꓽ ꓢꓳ ꓐꓯ ꓟ ꓟꓳ ꓣꓱꓽ ꓤ ꓥꓳ ꓫꓬ ꓠꓲ ꓕꓱ ꓗꓪ ꓟꓬꓽ ꓠꓬꓲ ꓙꓽ ꓜꓲꓼ ꓡꓰ ꓠꓹ ꓟ ꓠꓽ ꓠꓲ ꓮ ꓟꓶ ꓮ-ꓐ-ꓡ-ꓦ ꓡꓰ ꓐꓯ ꓶ ꓥꓳ ꓟꓳ꓿ ꓮ-ꓐ-ꓡ-ꓦ ꓪꓴꓸ ꓕꓯ ꓠꓽ ꓖꓪ ꓪꓴ-ꓣ ꓐꓯ ꓥꓪ ꓥ ꓪꓴꓽ ꓐꓯ ꓟ ꓡꓳ ꓒꓱ ꓗꓪ ꓥ ꓣꓳ ꓩ ꓕꓲ ꓢꓲ ꓠꓯ ꓫꓵ ꓬꓲ ꓓꓳ ꓓꓰ ꓗꓪ ꓪꓴꓸ ꓗꓪ ꓠꓬꓲ ꓫꓵ ꓢꓴ ꓥꓳ꓿ ꓬꓲ ꓔꓯ ꓬꓲ ꓔꓯ ꓘꓴ ꓠꓴ ꓟ ꓠꓬꓲ ꓦ ꓣ ꓠ ꓗꓪ ꓟꓲ ꓛꓳꓼ ꓦ ꓕꓶꓻ ꓛꓲ ꓶ ꓟ ꓗꓪ ꓕꓲ ꓧꓪ ꓪꓴ-ꓢ ꓠꓲ ꓙꓲ ꓐꓯ ꓟ ꓪ ꓐꓬꓱꓽ ꓟꓳ꓿ ꓪ ꓔꓯ ꓦ ꓣ ꓠ ꓗꓪ ꓛꓲ ꓖꓶ ꓠꓲ ꓪ ꓗꓪ ꓬꓲ ꓔꓯ ꓖꓶ ꓙ ꓟꓸ ꓟ ꓟꓵꓽ ꓥ ꓐꓯ ꓓꓽ ꓟꓽ ꓥ ꓢꓲ ꓮ ꓟꓶ ꓕꓲ ꓧꓪꓸ ꓖꓰ ꓠ ꓔ ꓣꓳ ꓟꓲ ꓡꓲ ꓦꓬ ꓕꓶꓻ ꓛꓲ ꓫꓱꓸ ꓢꓲ ꓠ ꓔ ꓣꓳ ꓘꓶꓸ ꓠꓽ ꓐꓯ ꓟ ꓗꓪ ꓟꓳ꓿ ꓪ ꓡꓯ ꓬꓲ ꓖꓶ ꓠꓲ ꓓꓵꓽ ꓓꓳ ꓙꓲꓽ ꓓꓳ ꓢꓲ ꓡꓰ ꓙꓳ ꓘꓶꓸ ꓠꓽ ꓟꓯꓼ ꓛꓲ ꓕꓯ ꓬꓲ ꓠꓯ ꓟꓳ ꓫꓱ ꓘꓶꓸ ꓟꓶ ꓪ ꓑꓰꓺ ꓐꓷ꓾ ꓫꓱ ꓘꓶꓸ ꓟꓶ ꓟꓳ ꓬꓲ ꓒꓯꓼ ꓜꓲ ꓪ ꓛꓲ ꓐꓷ꓿ ꓪ ꓡꓯ ꓪ ꓗꓪ ꓬꓲ ꓮꓽ ꓔꓲ ꓔꓲ ꓚ ꓠꓬꓹ ꓓꓴ ꓥ ꓐꓯ ꓕꓽ ꓔꓬ ꓟ ꓠꓽ ꓐꓷ꓿ ꓪ ꓗꓪ ꓚꓬꓴ ꓕꓲ ꓒ ꓗꓪ ꓚꓬꓴ ꓬꓲ ꓙꓲ ꓟꓬ ꓕꓲ ꓒ ꓐꓬ ꓢꓴ꓿ ꓮ ꓡꓯ ꓬꓲ ꓠꓽ ꓠꓲ ꓮ ꓡꓲ ꓫꓵ ꓐꓯ ꓕꓯ ꓡ ꓠꓹ ꓟ ꓡꓳ ꓒꓱ ꓔꓯ ꓡꓳ ꓠꓬꓹ ꓥ ꓐꓯ ꓟ ꓥ ꓠꓲ ꓪ ꓗꓪ ꓜꓶꓻ ꓢꓴ ꓜꓯꓻ ꓢꓴ ꓪꓴꓸ ꓟ ꓠꓽ ꓠꓲ ꓮ ꓟꓶ ꓦꓲ-ꓐꓲ-ꓣꓴ 11 ꓕꓱ 10 ꓝꓲꓸ ꓗꓪ ꓥ ꓗꓪ ꓛꓳ꓿ ꓖꓳ ꓗꓪ ꓜꓶꓻ ꓢꓴ ꓐꓰ ꓜꓯꓻ ꓢꓴ ꓠꓽ ꓠꓲ ꓮ ꓡꓲ ꓟ ꓥ ꓐꓯ ꓓ ꓪꓴ-ꓢ ꓠꓲ ꓫꓬꓹ ꓦꓴ ꓬꓲꓼ ꓦꓲ ꓟ ꓔꓯ ꓡꓳꓸ ꓠꓬ ꓣꓱꓽ ꓙ ꓟꓳ꓿ ꓬꓲ ꓔꓯ ꓖꓶ ꓙ ꓟꓳ ꓟ ꓘꓶꓸ ꓠꓽ ꓟꓴꓽ ꓖꓶ ꓠꓬ ꓮ ꓔꓲ ꓬꓲ ꓐꓱ ꓕꓶꓻ ꓣꓳ ꓫꓵꓽ ꓟꓵ ꓠꓽ ꓟ ꓥ ꓐꓷ꓿ ꓠꓬꓲꓸ ꓟꓲ ꓣꓳ ꓔꓯ ꓥ ꓟꓲ ꓟꓲ ꓠꓯ ꓗꓪ ꓔꓬ ꓝꓲ ꓓꓴ ꓟ ꓮꓽ ꓢꓳ ꓕꓲ ꓕꓳ ꓤ ꓡꓰ ꓔꓬ ꓝꓲ ꓫꓬ ꓒꓵꓽ ꓟꓳꓻ ꓡ ꓚꓳ ꓠꓲ ꓡꓳꓹ ꓬꓲ ꓓꓴ ꓟ ꓣꓳ ꓔꓯ ꓮꓸ ꓫꓵ ꓐꓯ ꓐꓯ ꓔꓯ ꓢꓲ ꓜꓲ ꓕꓲ ꓜꓲ ꓗꓪ ꓢꓲ ꓬꓲ ꓣꓱꓽ ꓡꓰ ꓐꓰ ꓔꓯ ꓦꓳ ꓫꓵ꓿ ꓪꓴ-ꓢ ꓕꓲ ꓒꓳꓹ ꓗꓪ ꓣꓳ ꓠꓯ ꓕꓲ ꓔꓴ ꓟ ꓕꓲ ꓠꓬꓲ ꓟ ꓠꓯ ꓞꓳ ꓕꓲ ꓒꓳꓹ ꓗꓪ ꓕꓲ ꓔꓴ ꓠꓬꓲ ꓡꓰ ꓪꓴꓸ ꓡꓰ ꓢꓪꓸ ꓔꓳ ꓫꓵꓽ ꓥ ꓢꓲ ꓠꓲ ꓣꓳ ꓔꓯ ꓠꓽ ꓢꓲ ꓬꓲ ꓣꓱꓽ ꓕꓲ ꓟ ꓡꓰ ꓟꓳꓼ ꓕꓲ ꓜꓲ ꓡꓰ ꓢꓲ ꓢꓳ ꓦꓳ ꓫꓵ꓿ ꓠꓯ ꓠꓯ ꓕꓽ ꓠꓲꓹ ꓛꓵꓽ ꓗꓹ ꓟꓶ ꓗꓷ ꓬꓰ ꓡꓰ ꓗꓹ ꓟ ꓐꓰ ꓫꓵ ꓫꓵ ꓞꓳ ꓤ ꓕꓲ ꓜꓶ ꓟ ꓡ ꓡꓰ ꓖꓴ ꓡꓰ ꓗꓹ ꓫꓵꓽ ꓥ ꓐꓷ ꓟ꓿ ꓮ ꓤ ꓤ ꓠꓬ ꓑꓳꓸ ꓪꓴꓽ ꓡ ꓗꓪ ꓚꓬꓴ ꓠꓲ ꓪꓴꓽ ꓓꓰ ꓗꓪ ꓚꓬꓴ ꓠꓲ ꓚꓳ ꓑꓳ ꓧꓶꓸ ꓖꓶ ꓓꓴ ꓟ ꓥ꓿ ꓪ ꓕꓯ ꓟꓽ ꓟꓶ ꓫꓵ ꓐꓯ ꓓꓴ ꓟ ꓠꓯꓹ ꓟꓳ꓿ ꓪꓴꓸ ꓟ ꓑꓶꓸ ꓓꓴ ꓣꓳ ꓠꓯꓹ ꓙꓽ ꓖꓶ ꓠꓬꓹ ꓠ ꓔꓳ ꓫꓵ ꓗꓴ ꓜꓲ ꓞꓳ ꓐꓳ ꓥ꓿ ꓪꓴꓽ ꓢꓴ ꓣꓳ ꓢꓴ ꓮ ꓡꓲ ꓟ ꓖꓶ ꓙꓽ ꓖꓶ ꓠꓬꓹ ꓠ ꓔ꓿ ꓮ ꓥꓪ ꓠꓴꓽ ꓠꓯꓹ ꓞꓲꓼ ꓣꓳ ꓢꓴ ꓫꓬ ꓠꓲ ꓮ ꓟꓶ ꓟꓴꓽ ꓖꓪ ꓖꓶ ꓖꓶ ꓡꓱ ꓡꓯ ꓥ꓿ ꓞꓳ ꓟꓳꓻ ꓓꓴ ꓠꓽ ꓠꓲ ꓠꓲꓹ ꓟ ꓗꓴ ꓗꓴ ꓣꓳ ꓧꓪ ꓡꓯ꓿ ꓞꓳ ꓡꓯꓸ ꓠꓽ ꓠꓲ ꓞꓲꓼ ꓙꓳ ꓢꓴ ꓫꓬ ꓠꓲ ꓪꓴꓸ ꓡꓰ ꓖꓶ ꓠꓲ ꓟꓽ ꓫꓵ ꓡ ꓠꓲ ꓕꓽ ꓓꓵꓽ ꓙ ꓪꓴꓸ ꓡꓰ ꓐꓯ ꓐꓷ ꓡꓯ ꓟꓴ ꓗꓪ ꓟ ꓟꓽ ꓫꓵ ꓡ ꓓꓴ ꓠꓲ ꓙꓽ ꓟꓶ ꓟ ꓠꓽ ꓮ ꓡꓲ ꓕꓲ ꓙꓲ ꓗꓪ ꓮ ꓡꓲ ꓗꓷ ꓡ ꓟ ꓢꓲ ꓢꓲ-ꓓꓯ ꓐꓯ ꓠꓴ ꓟ ꓟꓳ꓾ ꓢꓲ-ꓓꓯ ꓮ ꓢꓲ-ꓓꓯ ꓐꓯ ꓕꓲ ꓕꓶꓻ ꓛꓱꓼ ꓡꓳ ꓫꓬ ꓠꓯ ꓣꓳ ꓟ ꓓꓵꓽ ꓙ ꓟ ꓗꓪ ꓥ꓿ ꓪ ꓡꓰ ꓥ ꓟ ꓑꓶꓸ ꓓꓴ ꓠꓲ ꓣꓳ ꓠꓽ ꓙꓽ ꓖꓶ ꓓꓴ ꓟ ꓠꓽ ꓠꓻ ꓐ ꓕꓲ ꓥ ꓐꓷ ꓮ ꓡꓲ ꓗꓪ ꓡꓰ ꓠꓲ ꓟꓳ꓿ ꓥ ꓞꓲ ꓪꓴꓽ ꓡ ꓢꓲ ꓙꓽ ꓖꓶ ꓢꓳ ꓡꓳ ꓟꓲ ꓒꓽ ꓪ ꓓꓴ ꓐꓯ ꓪ ꓡꓰ ꓥ ꓠꓴ ꓞꓲ ꓪꓴꓽ ꓡ ꓡ ꓢꓲ ꓒꓽ ꓬꓹ ꓔ ꓓꓴ ꓥ ꓐꓯ ꓡ ꓟ ꓥ ꓟ ꓠꓴ ꓞꓲ ꓪꓴꓽ ꓡ ꓗꓪ ꓛꓲ ꓠꓴ ꓔꓯ ꓟꓽ ꓩꓴ ꓠꓬꓹ ꓡ ꓬꓲ ꓟꓽ ꓢꓷꓸ ꓟꓽ ꓠꓴ ꓜꓶꓻ ꓟ ꓟꓳ ꓠꓴ ꓦꓬꓼ ꓠꓬꓲ ꓟ ꓮ ꓟꓶ ꓡꓯꓽ ꓘꓪ ꓣꓳ ꓔꓱꓹ ꓠꓬꓲ ꓟ ꓕꓲ ꓟꓲ ꓠꓯ ꓡꓰ ꓗꓪ ꓠꓻ ꓫꓵꓽ ꓓꓽ ꓟ ꓟꓳ꓿ ꓮ ꓟꓶ ꓟꓲ ꓠꓯ ꓕꓱ ꓟ ꓡꓰ ꓗꓷ ꓡ ꓠꓹ ꓔ ꓓꓴ ꓟ ꓔꓯ ꓣꓳ ꓕꓱ ꓡꓱ ꓓꓵꓽ ꓙ ꓔꓯ ꓦ ꓗꓷ ꓠꓬꓲ ꓕꓱ ꓛꓳꓼ ꓝꓲꓸ ꓗꓪ ꓥ ꓐꓷ꓿ ꓥꓪ ꓠꓽ ꓠꓲ ꓟꓴꓽ ꓗꓪ ꓟꓲ ꓠꓯ ꓕꓱ ꓟ ꓔꓯ ꓠꓽ ꓠꓲ ꓶꓻ ꓡꓱ ꓡꓰ ꓝꓲ ꓓꓴ ꓥ꓿ ꓬꓲꓻ ꓡꓴꓽ ꓐꓱ ꓐꓰ ꓟꓲ ꓙꓳ ꓕꓱ ꓟ ꓔꓯ ꓐꓯˍ ꓟ ꓬꓲꓻ ꓡꓴꓽ ꓐꓱ ꓐꓰ ꓟꓲ ꓙꓳ ꓕꓱ ꓟ ꓔꓯ ꓶꓻ ꓡꓱ ꓡꓰ ꓝꓲ ꓓꓴ ꓦ ꓗꓷ ꓓꓳ ꓥꓪ ꓐꓲ ꓢꓲ ꓥꓪ ꓦ 20 ꓘꓳꓼ ꓗꓪ ꓥ ꓪ ꓚꓳ ꓐꓳˍ ꓟ ꓕꓱ ꓟ ꓟꓽ ꓙꓳ ꓠ ꓐ ꓡꓰ ꓥ꓿ ꓪ ꓔꓯ ꓮ ꓟꓶ ꓕꓱ ꓗꓪ 2 ꓒꓲ-ꓕꓱ 3 ꓕꓱ 10 ꓝꓲ 12 ꓝꓲ ꓗꓪ ꓠꓽ ꓠꓲ ꓮ ꓡꓲ ꓥ ꓐꓯ ꓔ ꓟꓴꓽ ꓗꓪ ꓡꓰ ꓕꓲ ꓕꓳ ꓮꓸ ꓔꓳ ꓛꓳ ꓩꓴ ꓓꓴ ꓐꓯ ꓐꓯ ꓬꓲ ꓑꓲꓹ ꓙꓳˍ ꓟ ꓮꓽ ꓙꓵ ꓠꓶˍ ꓟ ꓮꓸ ꓔꓳ ꓗꓪ ꓙꓲ ꓢꓲ ꓓꓴ ꓐꓯˍ ꓟ ꓣꓳ ꓐꓱ ꓶ ꓥꓳ ꓡꓳꓸ ꓓꓴ ꓟꓽ ꓙꓳ ꓟꓲ ꓛꓬ ꓠꓴ ꓟ ꓗꓪ ꓮꓸ ꓫꓵ ꓥ ꓐꓯ ꓔ ꓬꓲ ꓑꓲꓹ ꓙꓳˍ ꓟ ꓮꓽ ꓙꓵ ꓔꓯ ꓛꓳ ꓩꓴ ꓗꓷ ꓐꓯ ꓔ ꓪ ꓡꓯ ꓬꓲ-ꓢ-ꓬ ꓕꓳ ꓶ 51 ꓕꓱ 6 ꓝꓲ ꓗꓪ ꓔꓲ ꓥ ꓧꓪ ꓛꓳ ꓪ ꓗꓪ ꓠꓯ ꓡꓲ ꓐꓯ ꓐꓯ ꓔ ꓠꓯ ꓟꓴ ꓗꓪ ꓟ ꓠꓯ ꓟꓴ ꓘꓴꓽ ꓡꓰ ꓟꓬꓱꓽ ꓝꓲ ꓓꓴ ꓮ ꓡ ꓟꓲ ꓠꓯ ꓕꓱ ꓟ ꓠꓯ ꓐꓵ ꓞꓶꓽ ꓡꓰ ꓐꓲ ꓝꓲ ꓓꓴ ꓐꓲ ꓖꓴ ꓪ ꓔ ꓟꓲ ꓠꓯ ꓗꓪ ꓠꓬꓹ ꓢꓴ ꓞꓳ ꓤ ꓪ ꓔꓴ ꓠꓯ ꓠꓯ ꓬꓲ ꓑꓱꓸ ꓡꓰ ꓐꓲ ꓫꓵ ꓖꓴ ꓝꓲ ꓓꓴ ꓮꓸ ꓫꓵ ꓥꓳ ꓡꓳꓸ ꓓꓴ ꓡꓰ ꓟꓽ ꓙꓳ꓿ ꓪꓴ-ꓢ ꓔꓯ ꓟꓽ ꓢꓷꓸ ꓢꓴ ꓠꓽ ꓬꓲ ꓑꓱꓸ ꓫꓵꓽ ꓟ ꓡꓰ ꓐꓰ ꓫꓵꓽ ꓓꓴ ꓞꓳ ꓤ ꓬꓲ ꓟꓶ ꓢꓯꓹ ꓢꓯꓹ ꓐꓯ ꓖꓴ ꓟꓽ ꓓ ꓥ ꓟꓲ ꓛꓬ ꓕꓱ ꓟ ꓗꓪ ꓠꓬ ꓪꓽ ꓛꓲ ꓠꓬꓲ ꓟꓽ ꓢꓷꓸ ꓡꓳ ꓒꓱ ꓕꓲ ꓟ ꓗꓪ ꓡꓰ ꓠꓲ ꓠꓴ ꓓꓵꓽ ꓥ ꓓꓵꓽ ꓡꓯꓽ ꓘꓳ ꓠꓲ ꓟꓳꓸ ꓪꓴꓸ ꓡꓰ ꓥ ꓐꓯˍ ꓟꓲ ꓟꓶꓽ ꓬꓲ ꓓꓴ ꓡꓰ ꓥꓳ꓿ ꓮꓸ ꓫꓵ ꓥ ꓐꓯ ꓓ ꓟꓲ ꓠꓯ ꓕꓱ ꓟ ꓗꓪ ꓠꓬ ꓮꓸ ꓔꓳꓸ ꓛꓴ ꓩ ꓐꓯ ꓕꓽ ꓠꓬ ꓟꓽ ꓙꓳ ꓡꓯ꓿ ꓟꓳꓸ ꓖꓶ ꓓꓴ ꓕꓳ ꓗꓪ ꓟꓲ 6 ꓕꓱ 12 ꓝꓲꓸ 14 ꓝꓲꓸ ꓗꓪ ꓠꓽ ꓠꓲ ꓟꓲꓽ ꓟꓲ ꓦ ꓐ ꓗꓴ ꓤ ꓖꓶ ꓠꓲ ꓕꓲ ꓕꓳ ꓞꓰꓻ ꓬꓲ ꓝꓲ ꓓꓴ ꓐꓯ ꓡꓰ꓿ ꓮ ꓠꓽ ꓟꓲꓽ ꓟꓲ ꓟ ꓟꓳ ꓦ ꓐ ꓡꓰ ꓕꓲ ꓕꓳ ꓞꓰꓻ ꓬꓲ ꓝꓲ ꓓꓴ ꓐꓯ ꓕꓽ ꓡꓳ꓿ ꓮꓸ ꓫꓵ ꓥꓳ ꓡꓳꓸ ꓓꓴ ꓡꓰ ꓟꓽ ꓙꓳ ꓡꓯ꓿ ꓐꓬ ꓡꓰ ꓓꓴ ꓮꓽ ꓙꓵ ꓥꓳ꓿ ꓪꓴꓸ ꓟ ꓑꓶꓸ ꓓꓴ ꓙꓽ ꓖꓶ ꓠꓬꓹ ꓐꓯ ꓠꓴ ꓟ ꓠꓽ ꓠꓴ ꓙꓽ ꓖꓶ ꓮ ꓡꓲ ꓕꓲ ꓑꓹ ꓠꓴ ꓔꓯ ꓘꓴ ꓡ ꓟꓽ ꓢꓲ ꓢꓲ ꓒ ꓡꓰ ꓟ ꓥ ꓡꓯꓼ ꓐꓯ ꓡꓯꓼ ꓑꓹ ꓟ ꓠꓴ ꓖꓲ ꓕꓽ ꓠꓽ ꓠꓴ ꓠꓽ ꓖꓳ ꓡꓱ ꓟꓲ ꓠꓯ ꓕꓱ ꓕꓲ ꓢꓶꓽ ꓠꓯꓸ ꓗꓪ ꓟꓽ ꓔꓬ꓿ ꓮꓸ ꓓꓲꓽ ꓒꓵꓽ ꓟ ꓗꓪ ꓖꓰ ꓠꓹ ꓟ ꓕꓱ ꓡꓱ ꓙꓽ ꓖꓶ ꓠꓬꓹ ꓐꓯ ꓠꓴ ꓟ ꓟꓴꓽ ꓗꓪ ꓟꓲ ꓠꓯ ꓔꓯ ꓛꓳ ꓩꓴ ꓓꓴ ꓥꓳ ꓐꓯ ꓕꓱ ꓗꓪ ꓔꓳꓹ ꓠꓯꓼ ꓓꓴ ꓞꓳ ꓟ ꓗꓪ ꓥ ꓢꓲ ꓖꓳ ꓡꓱ ꓒꓶꓻ ꓩꓴ ꓡ ꓔꓯ ꓐꓯꓳ꓿ ꓟꓲꓽ ꓟꓲ ꓦ ꓐ ꓗꓴ ꓤ ꓠꓬ ꓞꓰꓻ ꓡꓰ ꓖꓴˍ ꓥꓳ ꓐꓯ ꓓꓴ ꓟꓳꓸ ꓖꓶ ꓓꓴ ꓕꓳ ꓗꓪ ꓖꓶ ꓠꓲ 6 ꓕꓱ 12 14 ꓝꓲ ꓗꓪ ꓟꓲꓽ ꓟꓲ ꓦ ꓐ ꓗꓴ ꓤ ꓡꓰ ꓞꓰꓻ ꓡꓰ ꓖꓴ ꓓꓴ ꓥꓳ ꓙꓲ ꓡꓰ ꓖꓴ ꓓꓴ ꓥꓳ ꓐꓯ ꓕꓯ ꓠꓽ ꓐꓯ ꓣꓳ ꓥꓳ ꓡꓳꓸ ꓓꓴ ꓟꓽ ꓙꓳ ꓡꓯ ꓠꓲ ꓐꓯ ꓟꓳ꓿ ꓟꓲ ꓠꓯ ꓕꓱ ꓕꓲ ꓢꓶꓽ ꓠꓬ ꓪꓴ-ꓢ ꓡꓰ ꓚꓰꓼ ꓦ ꓟ ꓑꓶꓸ ꓓꓴ ꓠꓲ ꓬꓲ ꓠꓲ ꓗꓸ ꓔ ꓦ ꓓꓴ ꓟ ꓬꓲ ꓙꓲ ꓟ ꓑꓰꓺ ꓕꓽ ꓠꓲ ꓐꓲ ꓡꓰ ꓓꓴ ꓛꓳ ꓩꓴ ꓓꓴ ꓟꓶꓽ ꓬꓲ ꓓꓴ ꓡꓰ ꓥꓳ ꓫꓵ ꓟꓳ꓿ ꓪꓴꓸ ꓕꓯ ꓣꓳ ꓥꓳ ꓡꓳꓸ ꓓꓴ ꓡꓰ ꓟꓲ ꓛꓬ ꓗꓪ ꓮ ꓟꓶ ꓣꓳ ꓠꓲ ꓬꓲ ꓫꓵꓽ ꓬꓲ ꓙꓰ ꓗꓹ ꓬꓲ ꓫꓵꓽ ꓙꓰ ꓫꓬ ꓟ ꓮꓸ ꓫꓵ ꓡꓰ ꓐꓬ ꓡꓰ ꓟꓽ ꓓ ꓠ ꓔꓳ ꓫꓵꓽ ꓖꓶ ꓠꓲ ꓠꓴ ꓕꓲ ꓜꓶꓻ ꓐꓱ ꓶ ꓡꓰ ꓥꓳ ꓡꓯ꓿ ꓙꓲ-ꓠꓷ-ꓣꓷ-ꓫꓲ ꓕꓲ ꓟ ꓐꓱ ꓶ ꓥ꓿ ꓪꓴꓸ ꓟ ꓖꓴ ꓡꓰ ꓚꓬꓴ ꓟ ꓙꓳ ꓟ ꓠꓴ ꓐꓱ ꓶ ꓠꓬꓲ ꓪꓽ ꓟ ꓢꓲ ꓠꓲ ꓠꓴ ꓙꓽ ꓖꓶ ꓠꓬꓲ ꓟ ꓠꓬꓲ ꓟ ꓢꓲ ꓡꓰ ꓮ ꓡꓲ ꓗꓹ ꓫꓵꓽ ꓟꓵꓽ ꓥ ꓐꓯ ꓕꓯ ꓠꓬꓲ ꓗꓪ ꓟ ꓟꓵꓽ ꓠꓽ ꓠꓲ ꓮ ꓟꓶ ꓔꓯ ꓑꓹ ꓔ ꓮ ꓔꓯ ꓠꓴ ꓪꓽ ꓠꓬꓲ ꓟꓽ ꓒꓵ ꓡ ꓥ ꓢꓲ ꓕꓲ ꓗꓪ ꓟꓳꓸ ꓖꓶ ꓓꓴ 21 ꓕꓲ ꓗꓪ ꓥ ꓟꓲ ꓪꓴ-ꓢ ꓠꓬ ꓐꓯ ꓟꓳꓸ ꓖꓶ ꓓꓴ ꓐꓯ ꓠꓴ ꓟ ꓠꓬ ꓒꓬꓱꓼ ꓡ ꓠꓯꓹ ꓟ ꓟꓳꓸ ꓣꓳ ꓔꓯ ꓟꓳꓸ ꓖꓶ ꓦ ꓠꓴ ꓟ 20 ꓕꓲ 11 ꓝꓲꓸ ꓗꓪ ꓠꓽ ꓠꓬ ꓮ ꓡꓲ ꓐꓯ ꓥ ꓐꓯ ꓔꓯ ꓟꓴꓽ ꓗꓪ ꓠꓯ ꓟꓴꓽ ꓘꓴꓽ ꓡꓰ ꓐꓰ ꓟꓬꓼ ꓝꓲ ꓓꓴ ꓥ꓿ ꓮ ꓡꓲ ꓟꓳ ꓕꓲ ꓟꓳꓸ ꓖꓶ ꓓꓴ ꓕꓳ ꓗꓪ ꓖꓶ ꓐꓯ ꓐꓷ ꓮ ꓡꓲ ꓕꓲ ꓑꓶꓸ ꓗꓪ ꓐꓯ ꓦ ꓟꓶ ꓡꓰ ꓬꓲ-ꓢ-ꓬ ꓕꓳ ꓗꓪ ꓖꓶ ꓐꓯ ꓦ꓾ ꓒꓲ-ꓕꓱ ꓕꓳ ꓗꓪ ꓖꓶ ꓐꓯ ꓦ꓾ ꓧꓹ ꓗꓷ ꓕꓳ ꓗꓪ ꓖꓶ ꓐꓯ ꓦ꓿ ꓠꓬꓲ ꓟꓲ ꓕꓲ ꓖꓼ ꓐꓯ ꓦ ꓫꓵꓽ ꓟꓽ ꓥ ꓐꓷ꓿ ꓐꓯ ꓘꓶꓽ ꓓꓴ ꓟ ꓠꓽ ꓠꓬ ꓓꓰꓽ ꓦ ꓡꓱ ꓐꓳ ꓫꓵꓽ ꓐꓯ ꓘꓶꓽ ꓥꓳ ꓐꓯ ꓠꓴ ꓟ ꓟꓳ꓿ ꓪꓴ-ꓢ ꓠꓽ ꓬꓲ ꓚꓴꓽ ꓬꓲ ꓓꓶꓽ ꓔ ꓠꓴ ꓟ ꓔꓯ ꓠꓽ ꓬꓲ ꓝꓲ ꓓꓴ ꓐꓴ ꓬꓲ ꓟꓷꓽ ꓠꓷꓹ ꓝꓸ ꓢꓴ ꓕꓲ ꓣꓳ ꓡꓰ ꓕꓲ ꓣꓳ ꓔꓯ ꓟꓸ ꓦ ꓫꓵꓽ꓿ ꓠꓴ BC ꓠꓬ ꓘꓳꓼ ꓗꓪ ꓐꓳ ꓡꓰ ꓐꓳ꓾ AD ꓠꓬ ꓘꓳꓼ ꓗꓪ ꓐꓳ ꓡꓰ ꓐꓳ꓾ ꓬꓲ ꓟꓳꓸ ꓦ ꓓꓴ ꓔꓶ ꓙꓱꓽ ꓟ ꓐꓰ ꓗꓪ ꓛꓲ ꓟꓷꓽ ꓠꓷꓹ ꓝꓸ ꓝꓲ ꓦ ꓫꓵꓽ꓿ ꓪꓴꓸ ꓡꓰ ꓠꓲ ꓒꓬꓱꓼ ꓡ ꓠꓯꓹ ꓟ ꓕꓱ ꓡꓱ ꓐꓯ ꓦ ꓫꓵꓽ ꓥ ꓐꓷ ꓥ꓿ ꓖꓳ ꓟ ꓑꓶꓸ ꓓꓴ ꓠꓲ ꓟꓴꓽ ꓗꓪ ꓟꓲ ꓠꓯ ꓠꓽ ꓠꓲ ꓬꓲ ꓒꓬꓱꓽ ꓕꓯ ꓗꓪ ꓐꓰ ꓕꓲ ꓙꓰ ꓢꓲ ꓬꓲ ꓪꓽ ꓐꓱ ꓶ ꓔꓬ ꓖꓴ ꓧꓪ ꓟꓽ ꓟꓶ ꓣꓳ ꓐꓯ ꓟ꓿ ꓕꓲ ꓣꓳ ꓐꓯ ꓕꓽ ꓠꓽ ꓟꓯꓼ ꓟꓬꓼ ꓕꓲ ꓙꓰ ꓖꓴ ꓠꓴ ꓟ ꓐꓯ ꓠꓽ ꓐꓯ ꓛꓲ ꓖꓴ ꓐꓯ ꓕꓽ ꓟ꓿ ꓪꓴ-ꓢ ꓟꓲꓽ ꓙꓬ ꓗꓪ ꓟꓴꓽ ꓗꓪ ꓟꓲ ꓠꓯ ꓠꓲ ꓛꓲ ꓖꓴ ꓢꓲ ꓠꓲ ꓬꓲ ꓒꓬꓱꓽ ꓕꓯ ꓗꓪ ꓬꓲ ꓪꓽ ꓔꓬ ꓖꓴ ꓡꓰ ꓧꓪ ꓟꓶ ꓐꓯ ꓟ꓿ ꓟꓲ ꓠꓯ ꓕꓱ ꓢꓶꓽ ꓬꓲ ꓔꓬ ꓖꓴ ꓡꓰ ꓧꓪ ꓟꓶ ꓮꓸ ꓓꓲꓽ ꓙꓳ ꓓꓴ ꓖꓴ ꓥꓳ ꓟꓶ ꓮꓸ ꓓꓲꓽ ꓧꓪꓸ ꓛꓲ ꓓꓴ ꓥꓳ꓿ ꓖꓳ ꓡꓱ ꓟꓲ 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 ꓣꓳ ꓪꓴ-ꓢ ꓤ ꓠꓱ ꓐꓴ ꓠꓬ ꓙꓳ ꓛꓲ ꓓꓴ ꓥ ꓐꓯ ꓕꓽ ꓙꓳ ꓟꓽ ꓛꓲ꓿ ꓮ ꓟꓶ ꓣꓳ ꓐꓱ ꓶ ꓮ ꓡꓲ ꓫꓵꓽ ꓐꓯ ꓐꓯ ꓠꓴ ꓟ ꓕꓱ ꓗꓪ ꓟꓳꓸ ꓖꓶ ꓓꓴ 21 ꓕꓱ ꓗꓪ ꓕꓳ ꓶ ꓟꓽ ꓮꓲ ꓖꓶ ꓠꓲ ꓟꓽ ꓓ ꓮ ꓔꓯ ꓤ ꓵ ꓤ ꓠꓲ ꓟꓳꓸ ꓖꓶ ꓓꓴ 21 ꓕꓱ 1 ꓝꓲꓸ 2 ꓝꓲꓸ ꓗꓪ ꓮ ꓔꓯ ꓵ ꓤ ꓡꓯ ꓟꓳ꓿ ꓖꓳ ꓕꓯ ꓟꓴꓽ ꓗꓪ ꓫꓵꓽ ꓐꓰ ꓟꓲ ꓠꓯ ꓫꓵꓽ ꓔꓯ ꓥꓪ ꓟꓳꓻ ꓡꓳ꓿ ꓬꓲ ꓪꓴꓸ ꓟ ꓟꓴꓽ ꓗꓪ ꓟꓲ ꓠꓯ ꓠꓬ ꓗꓳ ꓙꓳ ꓬꓲ ꓡꓳ ꓐꓱˍ ꓟꓲ ꓟꓽ ꓙꓳ ꓡꓰꓳ꓿ ꓬꓲ ꓤ ꓖꓴ ꓐꓱ ꓶ ꓙ ꓖꓶ ꓔ ꓢꓲ ꓐꓰ ꓫꓴꓽ ꓔ ꓟ ꓟꓯꓸ ꓡꓰ ꓟ ꓡꓰ ꓐꓰ ꓢꓲꓽ ꓫꓬ ꓟ ꓙꓲ-ꓣꓴ-ꓢ-ꓡꓱ ꓡꓳ ꓒꓱ ꓠꓬ ꓟꓴꓽ ꓗꓪ ꓪꓴ-ꓢ ꓔꓯ ꓐꓰ ꓬꓯꓼ ꓡ ꓟ ꓥꓪ ꓟꓳꓻ ꓡꓳ꓿ ꓮꓸ ꓓꓲꓽ ꓗꓹ ꓛꓲ ꓟꓳ ꓟꓯꓸ ꓡꓯꓸ ꓟ ꓠꓬ ꓦꓲ ꓢꓲ ꓒꓽ ꓡꓯ ꓡꓯ ꓒꓯꓹ ꓝꓸ ꓬꓲ ꓣꓳ ꓬꓰ ꓤ ꓠꓽ ꓮꓸ ꓓꓲꓽ ꓐꓲ ꓬꓰ ꓢꓲ ꓡꓳ ꓫꓬ ꓟ ꓟꓽ ꓐꓲ ꓬꓰ ꓠꓽ ꓟꓽ ꓡ ꓟ꓿ ꓳ ꓟꓽ ꓐꓲ ꓕꓲ ꓡꓱ ꓮ ꓟꓶ ꓙꓲ-ꓣꓴ-ꓢ-ꓡꓱ ꓡꓱ ꓔꓯ ꓟꓽ ꓐꓯ ꓟꓴꓽ ꓗꓪ ꓗꓪ ꓪꓴ-ꓢ ꓔꓯ ꓐꓰ ꓬꓯꓼ ꓡ ꓟ ꓡꓯ ꓥꓪ ꓟꓳꓻ ꓡꓳ꓿ ꓝꓲ ꓓꓴ ꓣꓳ ꓦ ꓟꓳꓻ ꓟꓳꓻ ꓡꓳ꓿ ꓠꓬꓲꓸ ꓟꓲ ꓣꓳ ꓐꓱ ꓶ ꓙꓽ ꓖꓶ ꓔ ꓟ ꓪꓴꓸ ꓟ ꓡꓯ ꓢꓲ ꓥꓳ ꓡꓳꓸ ꓠꓬꓲ ꓪꓴꓸ ꓫꓵꓽ ꓢꓲ ꓟ ꓪꓴꓸ ꓟ ꓑꓶꓸ ꓓꓴ ꓠꓴ ꓙꓽ ꓖꓶ ꓠꓹ ꓔ ꓐꓯ ꓥꓪ ꓠꓴ ꓖꓳ ꓗꓪ ꓠꓽ ꓔꓳ ꓢ ꓢ ꓙꓰ ꓪꓴꓸ ꓟꓽ ꓓ ꓟ ꓮ ꓟꓶ ꓬꓲ ꓪꓽ ꓐꓯ ꓪꓽ ꓡꓰ ꓐꓰ ꓠꓴ ꓪꓽ ꓔꓯ ꓠꓴ ꓪꓴꓸ ꓕꓯ ꓢꓯꓼ ꓟꓬ ꓝꓸ ꓟꓶ ꓦꓳ ꓫꓬꓹ ꓟꓶ ꓠꓽ ꓠꓴ ꓟꓽ ꓛꓳ ꓟ ꓠꓴ ꓫꓵꓻ ꓬꓲ ꓬꓰ ꓠꓴ ꓕꓱ ꓘꓶꓻ ꓛꓲ ꓒꓵꓽˍ ꓟ ꓟꓵꓽ ꓗꓪ ꓠꓴ ꓢ ꓢ ꓓꓵꓽ ꓪ ꓓꓻ ꓗꓳꓽ ꓓ ꓗꓳꓽ ꓟꓽ ꓓ ꓟ ꓙꓽ ꓖꓶ ꓠ ꓔ ꓟ ꓟꓽ ꓛꓲ ꓕꓯ ꓡꓰ ꓙꓽ ꓖꓶ ꓠ ꓔ ꓫꓵꓽ ꓑꓹ ꓟ ꓤ ꓙꓽ ꓖꓶ ꓟꓽ ꓟꓶ ꓡꓯ ꓟꓳ꓿ ꓥꓪ ꓟ ꓑꓶꓸ ꓓꓴ ꓠꓲ ꓣꓳ ꓠꓬ ꓮꓽ ꓢꓳ ꓑ ꓓꓴ ꓟ ꓕꓲ ꓠꓬꓲ ꓕꓲ ꓠꓬꓲ ꓙꓽ ꓖꓶ ꓠ ꓔ ꓪꓴ-ꓢ ꓥ ꓐꓯ ꓟ ꓠꓴ ꓧꓶꓸ ꓕꓯ ꓕꓲ ꓧꓪꓸ ꓙꓽ ꓖꓶ ꓦ ꓙꓽ ꓖꓶ ꓟꓽ ꓛꓳ ꓐꓯ ꓐꓯ ꓢꓲ ꓒꓽ ꓬꓰ-ꓢꓴ ꓡꓰ ꓕꓲ ꓠꓬꓲ ꓕꓲ ꓠꓬꓲ ꓙꓽ ꓖꓶ ꓟ ꓠꓴ ꓡꓯꓼ ꓐꓳ ꓔꓶꓸ ꓓꓴ ꓟ ꓑꓱꓸ ꓦ ꓢꓲ ꓠꓲ ꓕꓱ ꓐꓯ ꓐ ꓡꓯ꓿ ꓫꓸ ꓙꓵ ꓟ ꓟꓯꓻ ꓦ ꓢꓲ ꓠꓲ ꓠꓴ ꓮ ꓡꓲ ꓫꓵꓽ ꓫꓸ ꓙꓵ ꓓꓴ ꓔꓳꓹ ꓜꓳꓽ ꓡꓰ ꓬꓰ-ꓢꓴ ꓔꓯ ꓙꓵꓻ ꓠꓴ ꓟ ꓕꓱ ꓟ ꓠꓽ ꓠꓴ ꓠꓲꓹ ꓟ ꓗꓪ ꓕꓲ ꓠꓬꓲ ꓕꓲ ꓠꓬꓲ ꓮ ꓡꓲ ꓢꓲ ꓙꓽ ꓖꓶ ꓠ ꓔ ꓟꓴ ꓖꓪ ꓖꓪ ꓪꓴ-ꓢ ꓐꓯ ꓖꓶ ꓮ ꓪꓽ ꓘꓴ ꓕꓶꓻ ꓕꓶꓻ ꓬꓰ ꓟ ꓙꓲˍ ꓟ ꓟꓲꓽ ꓬꓰ ꓢꓲ ꓙꓽ ꓖꓶ ꓠꓬꓹ ꓠ ꓔꓳ ꓫꓬꓼ ꓡꓯ꓿ ꓕꓱ ꓡꓱ ꓟꓽ ꓙꓽ ꓖꓶ ꓠꓬꓹ ꓫꓵ ꓮ ꓡꓲ ꓢꓲ ꓬꓰ ꓟꓳ ꓠꓴ ꓶꓻ ꓤ ꓶꓻ ꓟꓲ ꓖꓴ ꓠꓲ ꓙꓽ ꓖꓶ ꓠꓹ ꓟ ꓐꓯ ꓟ ꓟꓲ ꓠꓯ ꓗꓪ ꓙꓲˍ ꓟ ꓧꓹ ꓟ ꓟꓲꓽ ꓬꓰ ꓢꓲ ꓙꓽ ꓖꓶ ꓐꓯ ꓢ ꓟ ꓖꓳ ꓕꓯ ꓮ ꓟꓶ ꓣꓳ ꓐꓱ ꓶ ꓮ ꓟꓬ ꓗꓹ ꓛꓲ ꓫꓵꓽ ꓕꓲ ꓗꓪ ꓮꓸ ꓓꓲꓽ ꓥꓳ ꓡꓳꓸ ꓓꓴ ꓟꓴꓽ ꓗꓪ ꓫꓵꓽ ꓟꓲ ꓠꓯ ꓫꓵꓽ ꓢꓴ ꓮꓸ ꓓꓲꓽ ꓒꓵꓽˍ ꓟ ꓢ ꓝꓲꓸ ꓡꓲ ꓝꓲꓸ ꓗꓪ ꓟꓲ ꓵ ꓢꓯꓼ ꓠꓲ ꓝꓮꓲ ꓙꓵꓽ ꓠꓬꓲꓸ ꓕꓲ ꓗꓪ ꓐꓰ ꓢꓯꓼ ꓓꓽ ꓟ ꓕꓲ ꓟ ꓓꓳ ꓡ ꓟ ꓥꓪ ꓑ ꓙꓽ ꓡꓳ꓿ ꓢꓯꓼ ꓖꓳ ꓟ ꓡꓰ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓢꓲ ꓬꓲ ꓪꓽ ꓠꓬ ꓬꓲ ꓪꓽ ꓗꓳ ꓡꓳ ꓗꓪ ꓬꓲ ꓠꓬ ꓬꓲ ꓪꓽ ꓗꓳ ꓡꓳ ꓗꓪ ꓔꓬ ꓥꓳ꓿ ꓬꓲ ꓪꓽ ꓠꓬ ꓬꓲ ꓑ ꓫꓬꓼ ꓬꓰˍ ꓥꓳ꓿ ꓪꓴ-ꓢ ꓬꓲ ꓚꓲ ꓛꓬ ꓠꓬ ꓬꓲ ꓪꓽ ꓗꓳ ꓡꓳ ꓗꓪ ꓔꓬ ꓢꓲ ꓬꓲ ꓪꓽ ꓪꓴ-ꓢ ꓬꓰˍ ꓥꓳ꓿ ꓬꓲ ꓪꓽ ꓟꓬ ꓐꓲ ꓮꓽ ꓙꓵ ꓟꓲ ꓬꓲ ꓫꓵꓹ ꓖꓶˍ ꓥꓳ꓿ ꓕꓱ ꓡꓱ ꓖꓳ ꓑꓳꓸ ꓫꓵꓻ ꓟ ꓟꓽ ꓙꓳ꓾ ꓠꓲꓹ ꓥꓳ ꓟ ꓛꓬꓹ ꓙꓱ ꓟ ꓠꓹ ꓟ ꓟꓽ ꓙꓳ꓿ ꓮ ꓡꓲ ꓐꓯ ꓧꓶꓸ ꓕꓯ ꓟ ꓠꓽ ꓗꓳꓸ ꓙꓳ꓿ ꓟꓲ ꓠꓯ ꓕꓱ ꓕꓲ ꓢꓶꓽ ꓗꓪ ꓙꓳˍ ꓟ ꓫꓸ ꓙꓵ ꓓꓴ ꓮꓽ ꓙꓵ ꓗꓳꓸ ꓙꓳ꓿ ꓠꓻ ꓓꓴ ꓟ ꓖꓶ ꓟꓽ ꓙꓳ꓾ ꓫꓸ ꓓꓴ ꓫꓵꓻ ꓓꓴ ꓟ ꓖꓶ ꓟꓽ ꓙꓳ꓾ ꓦꓲ ꓟꓶ ꓟ ꓖꓶ ꓟꓽ ꓙꓳ꓿ ꓕꓱ ꓗꓷ ꓛꓲ ꓒꓵꓽˍ ꓟ ꓟꓵꓽ ꓗꓪ ꓣꓳ ꓔꓯ ꓧꓳꓽ ꓙꓰ ꓠꓹ ꓟ ꓪꓴ-ꓢ ꓙꓽ ꓖꓶ ꓪꓴ-ꓢ ꓮꓸ ꓓꓲ ꓦ ꓡꓱ ꓐꓳ ꓓꓳ ꓪꓴ-ꓢ ꓬꓲꓼ ꓤ ꓠꓬꓲ ꓤ ꓐꓴ ꓗꓴꓸ ꓗꓪ ꓑꓲ ꓣꓴ ꓠꓽ ꓮꓸ ꓠꓬꓲ ꓕꓲ ꓘꓹ ꓐꓱ ꓦ ꓔꓯ ꓮꓸ ꓠꓬꓲ ꓤ ꓤ ꓟ ꓐꓱ ꓦ ꓔꓯ ꓩꓴ ꓩꓴ ꓗꓷ ꓠꓬꓲ ꓕꓽ ꓮꓲ ꓐꓱ ꓘꓴꓽ ꓙꓳ ꓔꓷꓹ ꓡ ꓥ ꓠꓲ ꓢꓴ ꓔꓷꓹ ꓔꓷꓹ ꓠꓲ ꓖꓽ ꓡꓯꓼ ꓓꓽ ꓖꓽ ꓡꓯꓼ ꓔꓷꓹ ꓡ ꓟ ꓡꓰ ꓐꓰ ꓢ ꓖꓪ ꓕꓲ ꓠꓬꓲ ꓠꓬ ꓢꓲ ꓒꓽ ꓟꓲꓽ ꓙꓬ ꓗꓪ ꓕꓱ ꓡꓱ ꓗꓷ ꓬꓲ ꓓꓴ ꓣꓳ ꓔꓯ ꓟꓳꓸ ꓓꓳ ꓫꓵꓽ ꓟꓳ꓿ ꓖꓳ ꓡꓱ ꓥ ꓟ ꓑꓶꓸ ꓓꓴ ꓠꓲ ꓬꓲꓼ ꓤ ꓠꓬꓲ ꓤ ꓐꓴ ꓠꓲꓹ ꓟ ꓙꓬ ꓡꓰ ꓟꓽ ꓓ ꓟꓳ꓿ ꓕꓱ ꓟꓬ ꓛꓲ ꓗꓹ ꓛꓲ ꓫꓵꓽ ꓟꓵꓽ ꓗꓪ ꓟꓳ꓿ ꓞꓳ ꓤ ꓖꓶ ꓠꓲ ꓞꓳ ꓫꓵꓽ ꓟꓽ ꓒꓯꓼ ꓡꓯꓽ ꓘꓳ ꓟꓽ ꓐꓱ ꓡꓯꓽ ꓘꓳ ꓟꓳ꓿ ꓧꓪ ꓑꓴ ꓧꓪ ꓫꓵꓽ ꓧꓪ ꓠꓯ ꓟꓽ ꓐꓱ꓿ ꓕꓱ ꓗꓪ ꓗꓳ-ꓡꓲ-ꓫꓲ-ꓕꓳ ꓢ ꓕꓱ ꓞꓲ ꓔꓲ ꓝꓲꓸ ꓗꓪ ꓥ ꓢꓴ ꓥ ꓪ ꓛꓳ꓿ ꓞꓳ ꓫꓵꓽ ꓟꓽ ꓐꓱ ꓚꓳ ꓑꓸ ꓚꓳ ꓪꓴꓸ ꓟꓽ ꓙꓳ ꓥ ꓠꓴ ꓠꓽ ꓞꓳ ꓒꓵꓽ ꓥꓳ ꓠꓴ ꓠꓽ ꓚꓳ ꓑꓸ ꓥꓳ ꓞꓳ ꓫꓸ ꓥꓳ ꓟꓽ ꓐꓱꓻ꓿ ꓮꓽ ꓙꓵ ꓟ ꓠꓽ ꓥꓪ ꓑ ꓫꓬꓼ ꓬꓲ ꓢꓲ ꓪꓴ-ꓢ ꓠꓽ ꓣꓳ ꓐꓰ ꓔꓬ ꓡ ꓥꓳ꓿ ꓣꓳ ꓗꓳ ꓡꓳ ꓗꓪ ꓔꓬ ꓡ ꓐꓯˍ ꓟ ꓮ ꓟꓶ ꓣꓳ ꓪꓴ-ꓢ ꓔꓯ ꓟꓽ ꓟꓳꓻ ꓡꓯ꓿ ꓠꓴ ꓟꓽ ꓟꓳꓻ ꓦ ꓡꓱ ꓔꓬ ꓥꓳ꓿ ꓢ ꓖꓪ ꓠꓽ ꓣꓳ ꓐꓰ ꓔꓬ ꓡ ꓓꓴ ꓣꓳ ꓗꓳ ꓡꓳ ꓗꓪ ꓪ ꓔꓲ ꓣꓱꓽ ꓓꓴ ꓥꓳ꓿ ꓬꓲ ꓪꓽ ꓠꓬꓲ ꓟ ꓠꓲ ꓣꓳ ꓔꓯ ꓛꓸ ꓖꓶ ꓓꓴ ꓮꓸ ꓫꓵ ꓙꓬ ꓫꓸ ꓟꓽ ꓛꓳ꓿ ꓮ ꓟꓶ ꓞꓳ ꓘꓴꓽ ꓔꓯ ꓖꓶ ꓙꓬ ꓫꓸ ꓠꓴ ꓟ ꓝꓲ ꓟꓽ ꓧꓪ ꓞꓳ ꓘꓴꓽ ꓗꓷ ꓙꓳ ꓥ ꓘꓶ ꓙꓬ ꓫꓸ ꓥ ꓬꓲ ꓫꓬ ꓔꓳꓸ ꓓꓶꓽ ꓡ ꓢꓴ ꓔꓯ ꓐꓯ ꓘꓶ ꓙꓳ ꓠꓽ ꓡ ꓠꓬꓲ ꓗꓪ ꓙꓳ ꓓꓴ ꓟꓽ ꓙꓳ ꓟꓳ꓿ ꓮ ꓟꓶ ꓮ ꓠꓬꓲ ꓮ ꓥ ꓘꓳ ꓡꓯ ꓧꓳ ꓠꓲ ꓥ ꓕꓲ ꓫꓬ ꓕꓲ ꓫꓬ ꓚꓴ ꓡꓯ ꓧꓳ ꓠꓲ ꓟꓲ ꓠꓯ ꓗꓪ ꓖꓶ ꓓꓶꓽ ꓡꓯ ꓧꓳ ꓠꓲ ꓔꓲ ꓡꓯ ꓧꓳ ꓠꓲ ꓕꓲ ꓫꓵ ꓟꓽ ꓙꓳ꓿ ꓪꓴ-ꓢ ꓟꓵꓽ ꓗꓪ ꓟꓲ ꓟꓲ ꓣꓳ ꓦ ꓐ ꓖꓴ ꓣꓳ ꓮ ꓫꓵ ꓪꓴ-ꓢ ꓬꓲ ꓪꓽ ꓠꓬꓲ ꓟ ꓠꓲ ꓣꓳ ꓔꓯ ꓡꓯꓸ ꓖꓶ ꓔꓬ ꓥ꓿ ꓕꓲ ꓫꓵ ꓪ ꓣꓳ ꓙꓰ ꓠꓹ ꓟ ꓥꓳ ꓡꓳ ꓔꓲ ꓪꓴ ꓢꓲ ꓙꓰ ꓔꓲ ꓪꓴ ꓫꓵ ꓮ ꓥ ꓟ ꓑꓶꓸ ꓠꓴ ꓮ ꓡꓲ ꓗꓪ ꓔꓬ ꓔꓬ ꓞꓳ ꓬꓰ ꓥꓳ ꓥ꓿ ꓠꓴ ꓞꓳ ꓬꓰ ꓟꓴ ꓙ ꓕꓯ ꓪꓴ-ꓢ ꓔꓯ ꓕꓽ ꓟꓲ ꓡꓲ ꓝꓲ ꓮ ꓡꓲ ꓗꓪ ꓔꓬ ꓖꓶ ꓠꓲ ꓠꓴ ꓮ ꓟꓶ ꓢꓴ ꓔꓯ ꓣꓱꓽ ꓙ ꓔꓬ ꓡ꓾ ꓠꓴ ꓫꓸ ꓗꓪ ꓣꓱꓽ ꓙ ꓟꓽ ꓛꓳ꓿ ꓠꓴ ꓮ ꓟꓶ ꓢꓴ ꓚꓳ ꓑꓸ ꓞꓲ ꓙ ꓞꓲ ꓬꓰ ꓬꓰ ꓡ꓾ ꓫꓸ ꓗꓪ ꓬꓰ ꓟꓽ ꓛꓳ꓿ ꓪꓴ-ꓢ ꓣꓱꓽ ꓔꓯ ꓔꓯ ꓗꓷ ꓛꓲ ꓗꓹ ꓛꓲ ꓟ ꓟꓵ ꓙꓽ ꓖꓶ ꓔ ꓟ ꓗꓪ ꓑꓲ ꓠꓹ ꓟ ꓢꓲ ꓢꓯꓼ ꓕꓲ ꓕꓲ ꓣꓳ ꓣꓳ ꓞꓰꓻ ꓡ ꓟ ꓔꓯ ꓗꓳ ꓚꓱꓹ ꓠꓲ ꓥ꓿ ꓠꓴ ꓥ ꓖꓶ ꓢꓯꓼ ꓖꓶ ꓙꓳ ꓦꓲ ꓐꓬꓱ ꓕꓳ ꓞꓲ ꓕꓲ ꓠꓬꓲ ꓢꓲ ꓥꓪ ꓝꓲ ꓗꓪ ꓕꓲ ꓣꓳ ꓕꓲ ꓣꓳ ꓢꓯꓼ ꓖꓶ ꓧꓳ ꓠꓬꓹ ꓐꓯˍ ꓟ ꓮ ꓔꓯ ꓠꓲꓹ ꓟ ꓙꓰ ꓬꓰ ꓐꓯ ꓢꓯꓼ ꓖꓶ ꓖꓳ ꓢꓴ ꓟ ꓠꓲ ꓟꓳ ꓮ ꓫꓵ ꓒꓯꓹ ꓟ ꓬꓲꓼ ꓤ ꓠꓬꓲ ꓤ ꓣꓳ ꓥꓳ ꓡꓳꓸ ꓓꓴ ꓕꓯ ꓕꓽ ꓟꓲ ꓠꓲ ꓝꓲ ꓟ ꓐꓯ ꓟ ꓟꓳ ꓢꓯꓼ ꓖꓶ ꓡꓯꓽ ꓘꓳ ꓢꓲ ꓠꓲ ꓡꓳꓽ ꓡꓯꓽ ꓘꓳ ꓪꓴ-ꓢ ꓙ ꓖꓴ ꓚ ꓡꓯꓽ ꓘꓳ ꓢꓲ ꓠꓲ ꓦꓬꓼ ꓠꓬꓲ ꓗꓳꓸ ꓠꓬ ꓪꓴꓸ ꓡꓰ ꓐꓯ ꓫꓵ ꓥꓳ꓿ ꓪꓴꓸ ꓡꓰ ꓥ ꓟ ꓑꓶꓸ ꓓꓴ ꓠꓲ ꓠꓬꓲꓸ ꓟꓲ ꓬꓲꓼ ꓤ ꓠꓬꓲ ꓤ ꓕꓱ ꓟꓬ ꓛꓲ ꓟ ꓟꓳ ꓶꓼ ꓤ ꓔꓶꓸ ꓠꓶꓽ ꓗꓪ ꓙꓳ ꓡ ꓢꓴ ꓔꓲ ꓗꓪ ꓜꓲ ꓡꓯꓽ ꓘꓳ ꓟ ꓣꓳ ꓠꓬ ꓡꓲ ꓢꓴ ꓮ ꓡꓲ ꓥꓳ ꓟꓳ ꓣꓳ ꓪꓽ ꓡꓲ ꓢꓴ ꓮ ꓡꓲ ꓣꓳ ꓠꓬ ꓬꓲ ꓪꓴꓸ ꓕꓯ ꓡꓰ ꓪꓴ-ꓢ ꓔꓯ ꓦ ꓡꓱ ꓗꓳꓸ ꓡ ꓟ ꓣꓳ ꓮꓽ ꓐꓽ ꓟ ꓡꓰ ꓞꓲꓼ ꓗꓪ ꓚꓱꓹ ꓠꓲ ꓠꓬꓲꓸ ꓟꓲ ꓗꓪ ꓛꓲ ꓟ ꓟꓳ ꓕ ꓩꓴ ꓗꓷ ꓟꓳ ꓣꓳ ꓪꓴ-ꓢ ꓠꓬ ꓣꓳ ꓐꓰ ꓔꓬ ꓥ ꓟꓳ ꓶꓼ ꓤ ꓔꓬ ꓟ ꓟꓽ ꓥ꓿ ꓣꓳ ꓪꓴ-ꓢ ꓠꓽ ꓠꓲ ꓣꓳ ꓶꓼ ꓤ ꓠꓬꓲ ꓢꓲ ꓠꓲ ꓮꓽ ꓘꓶꓸ ꓘꓴ ꓠꓹ ꓪꓴꓽ ꓫꓬꓼ ꓐꓴ ꓟꓽ ꓥ꓿ ꓮ ꓠꓲ ꓟꓲ ꓠꓱ ꓕꓽ ꓠꓬꓲ ꓪ ꓖꓳ ꓫꓵ ꓬꓲ-ꓡꓲ-ꓬ ꓐꓴ ꓘꓹ ꓟꓵ ꓡꓱ ꓪꓽ ꓚꓲ ꓗꓪ ꓔꓯ ꓪꓴꓽ ꓔ ꓡꓰ ꓠꓲ ꓮꓸ ꓔꓳ ꓟ ꓓꓳ ꓡ ꓠꓹ ꓟ ꓟꓳ ꓛꓴ ꓔꓲ ꓓꓴ ꓟ ꓡꓯ꓿ ꓮ ꓠꓬꓲ ꓘꓴ ꓡꓰ ꓟꓽ ꓠ ꓠꓹ ꓡ ꓟꓳ ꓫꓵꓽ ꓕꓶꓸ ꓗꓪ ꓛꓲ ꓗꓸ ꓢꓲ ꓠꓲ ꓘꓴ ꓖꓶ ꓟꓽ ꓠ ꓠꓹ ꓡ꓿ ꓪ ꓡꓯ ꓬꓲ-ꓡꓲ-ꓬ ꓠꓽ ꓠꓲ ꓪꓴ-ꓢ ꓔꓯ ꓬꓲ ꓪꓽ ꓠꓲꓹ ꓟ ꓟꓽ ꓠ ꓠꓹ ꓡꓳ ꓫꓬꓼ ꓠꓲ ꓐꓯ ꓢꓲ ꓪꓽ ꓟ ꓠꓬꓲ ꓘꓶꓻ ꓛꓲ ꓘꓴ ꓔꓯ ꓪꓴ-ꓢ ꓥꓪ ꓠꓽ ꓠꓲ ꓠꓴ ꓡꓰ ꓝꓲ ꓩꓴ ꓡ ꓠꓴ ꓟ ꓟꓷꓽ ꓠꓷꓹ ꓝꓸ ꓒ ꓥꓳ ꓐꓯ ꓠꓴ ꓟ ꓬꓲ ꓪꓽ ꓢꓷꓸ ꓡꓰ ꓝꓲ꓿ ꓪ ꓕꓽ ꓥꓪ ꓬꓰ ꓟ ꓠꓽ ꓠꓴ ꓝꓲ ꓘꓶꓽ ꓪ ꓬꓲ ꓣꓳ ꓫꓬꓼ ꓐꓯ ꓠꓴ ꓟ ꓢꓷꓸ ꓡꓰ ꓕꓱ ꓗꓪ ꓔꓲ ꓠꓬꓲ ꓕꓲ ꓣꓳ ꓟ ꓪꓴ-ꓢ ꓠꓴ ꓔꓯ ꓟꓳꓸ ꓓꓵꓽ ꓙ ꓒꓳꓹ ꓬꓲꓼ ꓡ ꓝꓲ꓿ ꓕꓱ ꓡꓱ ꓙꓲ ꓗꓪ ꓠꓴ ꓟꓲ ꓓꓳꓽ ꓟꓳꓸ ꓖꓶ ꓡꓯ ꓐꓯ ꓓ ꓐꓳ ꓪ ꓔꓳ ꓟ ꓑꓹ ꓔꓲ ꓔꓲ ꓖꓴ ꓡꓰ ꓮꓽ ꓙꓵ ꓙꓬ ꓖꓴ ꓐꓳ ꓡꓯ ꓢꓲ ꓪ ꓡꓰ ꓮꓽ ꓙꓵ ꓛꓳ ꓖꓴ ꓡꓰ ꓪ꓿ ꓕꓱ ꓘꓶꓻ ꓛꓲ ꓪꓽ ꓠꓬꓲ ꓟ ꓪꓴ-ꓢ ꓔꓯ ꓦ ꓡꓱ ꓠꓬꓲ ꓪꓴ ꓣꓳ ꓒ ꓕꓲ ꓗꓪ ꓔꓬ ꓙꓲ ꓗ ꓕꓳ ꓡꓲ ꓕꓱ ꓫꓵꓽ ꓝꓲ ꓥ ꓪ ꓥ ꓢꓲ ꓥ ꓪ ꓛꓬ ꓣꓳ ꓪꓴ-ꓢ ꓠꓽ ꓣꓳ ꓔꓯ ꓒ ꓘꓴ ꓒ ꓓꓰꓽ ꓗꓷ ꓠꓬ ꓣꓳ ꓔꓯ ꓒꓳꓹ ꓖꓶ ꓡ ꓟ ꓪꓴ-ꓢ ꓐꓯ꓿ ꓒ ꓘꓴ ꓒ ꓓꓰꓽ ꓗꓷ ꓠꓬ ꓒꓳꓹ ꓖꓶ ꓡ꓿ ꓮ ꓟꓶ ꓔꓲ ꓧꓪ ꓧꓪ ꓪꓽ ꓘꓴ ꓓꓽ ꓟꓽ ꓒꓳꓹ ꓡ ꓟ ꓫꓵꓽ ꓣꓳ ꓣꓱꓽ ꓟꓽ ꓛꓬ ꓠꓲ ꓣꓱꓽ ꓟꓽ ꓬꓯꓼ ꓢꓲ ꓠꓲ ꓟꓽ ꓒꓳꓹ ꓖꓶ ꓡ꓿ ꓒ ꓣꓱꓽ ꓬꓯꓼ ꓟ ꓠꓽ ꓒ ꓘꓴ ꓒ ꓓꓰꓽ ꓗꓷ ꓬꓲ ꓒꓳꓹ ꓖꓶ ꓡ꓿ ꓮ ꓥ ꓟ ꓑꓶꓸ ꓓꓴ ꓠꓬꓲ ꓠꓬꓲ ꓟꓲ ꓣꓳ ꓠꓬ ꓮ ꓔꓯ ꓥ ꓟꓲ ꓙꓽ ꓖꓶ ꓔꓬ ꓡꓯ ꓟꓳ꓿ ꓟꓲ ꓟꓲ ꓕꓲ ꓗꓪ ꓟꓽ ꓜꓲꓼ ꓡ ꓢꓴ ꓔꓯ ꓥ ꓟꓲ ꓐꓯ ꓖꓶ꓿ ꓪꓴ-ꓢ ꓟꓲꓽ ꓙꓬ ꓗꓪ ꓣꓳ ꓟꓽ ꓛꓬ ꓟꓽ ꓥꓳ ꓡꓰ ꓠꓹ ꓟ ꓙꓽ ꓖꓶ ꓔꓬ꓿ ꓕꓲ ꓠꓬꓲ ꓡꓰ ꓕꓲ ꓠꓬꓲ ꓙꓽ ꓖꓶ꓿ ꓕꓲ ꓠꓬꓲ ꓪꓽ ꓘꓴ ꓢꓲ ꓫꓸ ꓠꓯ ꓪꓽ ꓘꓴ ꓟꓽ ꓛꓵꓽ ꓫꓵꓽ ꓟꓽ ꓥ ꓟꓳ꓿ ꓢ ꓠꓬꓲ ꓟꓶ ꓘꓶ ꓡ ꓢꓲ ꓒ ꓦꓬꓼ ꓠꓬꓲ ꓛꓳ ꓠꓬꓲ ꓡ ꓟꓽ ꓛꓵꓽ ꓫꓵꓽ ꓟꓽ ꓥ꓿ ꓮ ꓕꓯ ꓥ ꓟꓲ ꓙꓽ ꓖꓶ ꓔꓬ ꓠꓹ ꓔ꓿ ꓖꓳ ꓕꓯ ꓢꓲ ꓬꓲ ꓘꓴ ꓡ ꓟ ꓟꓯꓸ ꓡꓰ ꓟ ꓥꓪ ꓣꓳ ꓟ ꓟꓳ꓿ ꓒ ꓘꓴ ꓡ ꓠꓬ ꓟꓯꓸ ꓡꓰ ꓒ ꓐꓰ ꓓꓵꓽ ꓢꓲ ꓗꓹ ꓘꓶꓽ ꓬꓲ ꓝꓲ ꓪꓴꓽ ꓐꓱ ꓡꓱ꓿ ꓬꓲ ꓘꓴ ꓡ ꓟ ꓬꓲ ꓙꓰ ꓣꓳ ꓟꓽ ꓢꓷꓸ ꓟꓽ ꓟꓳ꓿ ꓮ ꓡꓲ ꓕꓲ ꓙꓰ ꓘꓴ ꓡ ꓬꓲ ꓟꓽ ꓢꓷꓸ꓿ ꓥꓪ ꓑꓶꓸ ꓓꓴ ꓠꓲ ꓮꓽ ꓢꓲ ꓔꓲ ꓣꓷꓠꓸ ꓐꓯ ꓢꓲ ꓠꓲ ꓣꓳ ꓠꓬ ꓢꓲ ꓒ ꓔꓯ ꓡꓳꓸ ꓠꓬ ꓡꓯ ꓐꓯ ꓠꓴ ꓟ ꓠꓬꓲ ꓟꓲ ꓟꓸ ꓟꓲ ꓬꓲ ꓝꓲ ꓠꓽ ꓟꓬ ꓙꓳ ꓐꓱ ꓖꓴ ꓟꓽ ꓓ ꓟ ꓑꓶꓸ ꓓꓴ ꓠꓲ ꓕꓱ ꓡꓱ ꓐꓯ ꓟ ꓥꓳ꓿ ꓠꓬꓲ ꓟꓲ ꓑ ꓙꓽ ꓢꓴ ꓓꓯ ꓢꓲ ꓪꓴ-ꓢ ꓗꓪ ꓐꓰ ꓢꓲ ꓡꓲ ꓗꓹ ꓛꓲ ꓟ ꓟꓶ ꓝꓲ꓿